ꓧꓪ ꓧꓪ꓿ ꓥ ꓪꓽ ꓠꓬꓲꓸ ꓟꓲ ꓕꓱ ꓕꓲ ꓙꓵꓹ ꓗꓪ ꓣꓳ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓠꓬ ꓫ ꓑꓬ ꓖꓴ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓬꓲ ꓚꓰꓹ ꓪꓴꓸ 6 ꓕꓱ 16 ꓝꓲꓸ ꓗꓪ ꓐꓰ ꓪꓴꓸ ꓔꓴˍ ꓥꓳ꓿ ꓬꓲ ꓚꓰꓹ ꓪꓴꓸ ꓕꓳ ꓶ 6 ꓕꓱ 16 ꓝꓲꓸ ꓗꓪ ꓦꓲ ꓒꓬꓽ ꓟꓶꓽ ꓠꓯꓸ ꓘꓪ ꓕꓲ ꓛꓬꓹ ꓟꓴ ꓙꓳˍ ꓟ ꓠꓬꓲ ꓟꓳꓻ ꓓꓴ ꓒꓲꓼ ꓕꓲ ꓒꓲꓼ ꓫꓬꓹ ꓢꓲ ꓦꓲ ꓡꓯꓼ ꓬꓲ ꓘꓶꓽ ꓗꓪ ꓗꓹ ꓘꓶꓽ ꓕꓲ ꓒꓲꓼ ꓫꓬꓹ꓿ ꓦꓲ ꓡꓯꓼ ꓠꓬ ꓠꓯꓸ ꓘꓪ ꓕꓲ ꓚꓸ ꓠꓬꓲꓽ ꓚꓸ ꓕꓲ ꓚꓸ ꓢ ꓚꓸ ꓕꓲ ꓚꓸ ꓫꓬꓹ꓿ ꓫ ꓑꓬ ꓖꓴ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓪꓴ-ꓢ ꓦꓶꓻ ꓠꓲꓹ ꓐꓯ ꓟꓴ ꓘꓶꓽ ꓡ ꓟ ꓦꓬꓼ ꓠꓬꓲ ꓗꓪ ꓛꓰꓹ ꓑꓬ ꓠꓬꓹ ꓖꓴ ꓔꓯ ꓐꓯ ꓔꓬ ꓫꓵꓽ ꓥ ꓪ꓿ ꓮꓽ ꓠꓱ ꓠꓳꓽ ꓪꓽ ꓦꓬꓼ ꓠꓬꓲ ꓗꓪ ꓠꓳꓽ ꓪꓽ ꓕꓲ ꓜꓶꓻ ꓠꓯꓸꓼ ꓗꓪ ꓥ ꓟꓲ ꓫ ꓑꓬ ꓖꓴ ꓟ ꓠꓬ ꓠꓳꓽ ꓪꓽ ꓔꓯ ꓦꓲ ꓡꓲ ꓕꓲ ꓟ ꓫꓬꓹ ꓝꓲˍ ꓐꓷ꓿ ꓠꓳꓽ ꓪꓽ ꓦꓲ ꓡꓲ ꓕꓱ ꓟ ꓠꓽ ꓠꓲ ꓢ ꓔꓱꓹ ꓙꓳ ꓠ ꓫꓬꓹ ꓝꓲˍ ꓐꓷ ꓐꓰ ꓢꓷ ꓪꓽ ꓓ ꓥ꓿ ꓢ ꓚꓸ ꓦꓲ ꓬꓲ ꓘꓴꓽ ꓠꓯꓸꓼ ꓗꓪ ꓢꓯꓸ ꓫꓵꓽ ꓢꓯꓸ ꓙꓵꓽ ꓐꓶꓽ ꓓꓰ ꓡꓯꓹ ꓓꓰ ꓥ ꓔ ꓑꓳꓸ ꓮꓽ ꓙꓵ ꓖꓳ ꓗꓪ ꓠ ꓘꓴ ꓗꓪ ꓐꓰ ꓢꓯꓼ ꓦ ꓟ ꓮꓽ ꓙꓵ ꓠꓬ ꓖꓳ ꓗꓪ ꓡꓱꓼ ꓠ ꓔ ꓓꓴ ꓟ ꓥꓳ꓿ ꓥꓪꓸ ꓕꓲ ꓫꓵꓽ ꓟꓽ ꓓꓰꓽ ꓟꓽ ꓥ ꓠꓬ ꓠꓱꓸ ꓐꓯꓼ ꓮꓽ ꓙꓵ ꓠꓽ ꓠꓲ ꓬꓲꓻ ꓙꓬ ꓘꓴꓻ ꓔꓬ ꓟꓽ ꓐ ꓡ ꓟ ꓮꓽ ꓙꓵ ꓠꓬ ꓪꓴꓸ ꓗꓪ ꓡꓱꓼ ꓛꓲ ꓥꓳ꓿ ꓟꓵꓽ ꓪꓴꓽ ꓗꓪ ꓐꓱ ꓔꓬ ꓟ ꓟꓲ ꓠꓯ ꓕꓯꓽ ꓢꓲ ꓚ ꓔꓬ ꓟ ꓮꓽ ꓙꓵ ꓖꓳ ꓗꓪ ꓡꓱꓼ ꓪ꓿ ꓖꓳ ꓕꓯ ꓪꓴꓸ ꓗꓪ ꓡꓱꓼ ꓟ ꓕꓱ ꓟ ꓠꓬ ꓪꓴꓸ ꓗꓪ ꓫ ꓑꓬ ꓖꓴ ꓗꓪ ꓬꓰˍ ꓟ ꓠꓬ ꓬꓲ ꓜꓱꓻ ꓬꓲ ꓜꓱꓻ ꓐꓰ ꓮꓳ ꓡꓰ ꓡꓱꓼ ꓡ ꓓꓴ ꓟ ꓥꓳ ꓐꓰ ꓢꓲꓽ ꓫꓬ ꓔꓳ ꓗꓪ ꓐꓳ ꓔ ꓡꓳ꓿ ꓖꓳ ꓗꓪ ꓦꓲ ꓡꓲ ꓘꓴꓽ ꓗꓪ ꓡꓱꓼ ꓔꓬ ꓢꓴ ꓥ ꓔ ꓑꓳꓸ ꓠꓬ ꓪꓴ-ꓢ ꓦꓶꓻ ꓠꓲꓹ ꓐꓯ ꓟꓴ ꓟꓶꓽ ꓦ ꓦ ꓟ 40 ꓦꓬꓼ 40 ꓠꓬꓲ ꓦ ꓡ ꓥ ꓟꓲ ꓬꓲ ꓪꓽ ꓔꓯ ꓕꓲ ꓚꓳꓹˍ ꓟꓲ ꓟꓽ ꓒ ꓡ꓿ ꓳ ꓡꓱ ꓥ ꓪ꓿ ꓬꓲꓻ ꓙꓬ ꓟꓲꓽ ꓪꓴꓽ ꓟꓶꓸ ꓡ ꓥ ꓟꓲ ꓬꓲ ꓪꓽ ꓔꓯ ꓮꓸ ꓫꓵ ꓖꓶ ꓟꓽ ꓔ꓿ ꓢꓲ ꓡꓲ ꓤ ꓠꓳꓽ ꓪꓽ ꓦꓲ ꓡꓲ ꓘꓴꓽ ꓗꓪ ꓗꓹ ꓛꓲ ꓛꓲˍ ꓠꓲꓹ ꓟ ꓪꓴꓽ ꓡꓯꓼ ꓡꓯꓼ ꓔꓬ ꓪ ꓡꓰˍ ꓟ ꓠꓬ ꓦꓲ ꓡꓲ ꓘꓴꓽ ꓗꓪ ꓡꓱꓼ ꓔꓬ ꓟ ꓑꓶꓸ ꓓꓴ ꓕꓱ ꓡꓱ ꓔꓬ ꓟꓶ ꓥ ꓐꓰ ꓢꓲꓽ ꓫꓬ ꓔꓳ ꓗꓪ ꓐꓰ ꓡꓳꓹ ꓢꓷꓸ ꓡꓰˍ ꓡꓳ꓿ ꓟ-ꓕꓲ 28 ꓕꓱ 19 ꓝꓲꓸ ꓗꓪ ꓡꓳꓸ ꓠꓬ ꓕꓯ ꓐꓹ ꓐ ꓮ ꓐꓲ ꓢꓲꓽ ꓫꓬ ꓟ ꓦ ꓳꓸ ꓟ ꓠꓬ ꓢ ꓔꓱꓹ ꓐꓯ ꓓꓻ ꓥꓳ꓿ ꓦꓲ ꓡꓲ ꓠꓬ ꓢ ꓔꓱꓹ ꓙꓳˍ ꓥ꓿ ꓢ ꓚꓸ ꓦꓲ ꓥ ꓪ꓿ ꓖꓳ ꓟ ꓡꓰ ꓐꓰ ꓪꓴ-ꓢ ꓠꓯꓸꓼ ꓗꓪ ꓬꓳ-ꓦ 10 ꓕꓱ 28 ꓝꓲꓸ ꓗꓪ ꓥꓪ ꓐꓹ ꓐ ꓡꓯꓼ ꓒꓯꓹ ꓗꓪ ꓐꓰ ꓮꓽ ꓟˍ ꓟꓲ ꓢꓯꓼ ꓟꓬ ꓔꓯ ꓦꓴ ꓔꓯꓹ ꓙꓰ ꓟꓽ ꓐ ꓡ ꓙꓳ꓿ ꓖꓳ ꓡꓱ ꓠꓬꓲ ꓠꓴꓽ ꓪꓽ ꓦꓲ ꓡꓲ ꓢ ꓔꓱꓹ ꓠꓯꓸꓼ ꓗꓪ ꓡꓱˍ ꓟ ꓡꓰ ꓐꓰ ꓠꓬꓲꓸ ꓟꓲ ꓣꓳ ꓡꓱꓼ ꓖꓴ ꓣꓳ ꓫ ꓑꓬ ꓖꓴ ꓣꓳ ꓑꓬ ꓠꓬꓹ ꓖꓴ ꓕꓱ ꓟ ꓠꓬ ꓢ ꓣꓳ ꓕꓲ ꓗꓳ ꓓꓱꓽ ꓟ ꓪꓴ-ꓢ ꓐꓹ ꓐ ꓪꓴ-ꓢ ꓠꓯꓸꓼ ꓗꓪ ꓕꓱ ꓡꓱ ꓑꓬ ꓠꓬꓹ ꓟ ꓓꓰꓽ ꓣꓳ ꓚꓬꓸ ꓥ ꓐꓰ ꓕꓱ ꓡꓱ ꓬꓲ ꓓꓽ ꓟ ꓕꓲ ꓘꓶꓽ ꓕꓱ ꓡꓱ ꓢꓯꓼ ꓖꓶ ꓠꓲꓹ ꓫꓸ ꓓꓴ ꓟ ꓥ ꓪ꓿ ꓪꓴ-ꓢ ꓠꓯꓸꓼ ꓗꓪ ꓑꓬ ꓔꓬ ꓐꓯ ꓕꓽ ꓠꓽ ꓠꓲ ꓪꓴ-ꓢ ꓔꓯ ꓠ ꓠꓹ ꓢꓲ ꓠꓴꓽ ꓪꓽ ꓦꓲ ꓡꓲ ꓔꓬ ꓢꓴ ꓕꓲ ꓜꓴ ꓟ ꓠꓴꓽ ꓪꓽ ꓠꓬ ꓡꓲ ꓐꓯ ꓠꓬ ꓖꓳ ꓡꓱ ꓠ ꓠꓹ ꓢꓲ ꓦ ꓟ ꓠꓴ ꓠꓬ ꓮꓽ ꓘꓶꓸ ꓪꓴꓽ ꓫꓵꓽ ꓥꓳ ꓫꓬ ꓔꓲ ꓗꓪ ꓕꓲ ꓚ ꓟ ꓗꓪ ꓔꓬ ꓬꓲ ꓙꓱꓽ ꓬꓲ ꓓꓳꓻ ꓕꓲ ꓚ ꓟ ꓗꓪ ꓮ ꓔꓲ ꓡꓳ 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 ꓔ ꓢꓲ ꓟꓽ ꓠꓬꓲ ꓮꓽ ꓟꓴ ꓕꓲ ꓚ ꓔꓬ ꓐꓰ ꓬꓲ ꓠꓲ ꓕꓱ ꓡꓱ ꓕꓱ ꓡꓱ ꓐꓱ ꓩꓴ ꓡ ꓕꓯ ꓠꓴꓽ ꓪꓽ ꓘꓶꓽ ꓔꓯ ꓠ ꓠꓹ ꓢꓲ ꓠꓲ ꓞꓳ ꓙꓳ ꓔꓬ ꓠ ꓡꓳꓹ ꓔꓬ ꓢꓲ ꓦꓲ ꓡꓲ ꓗꓪ ꓡꓱꓼ ꓔꓬ ꓟ ꓥꓳ꓿ ꓠꓬꓲꓸ ꓟꓲ ꓣꓳ ꓥ ꓟꓲ ꓐꓹ ꓐ ꓪꓴ-ꓢ ꓠꓯꓸꓼ ꓗꓪ ꓢ ꓣꓳ ꓕꓲ ꓗꓳ ꓓꓱ ꓠꓯꓸꓼ ꓗꓪ ꓡꓱꓼ ꓔꓬ ꓟ ꓠꓬ ꓐꓹ ꓐ ꓪꓴ-ꓢ ꓘꓶꓽ ꓠ ꓠꓹ ꓢꓲ ꓮ ꓡꓲ ꓐꓯ ꓠꓬ ꓖꓳ ꓡꓱ ꓠꓴ ꓮ ꓡꓲ ꓗꓪ ꓔꓬ ꓠꓬ ꓖꓳ ꓡꓱ ꓗꓪ ꓮ ꓡꓲ ꓝꓲꓸ ꓠꓬ ꓖꓳ ꓗꓪ ꓠ ꓠꓹ ꓢꓲ ꓠ ꓡꓳꓹ ꓒꓵꓽ ꓛꓳˍ ꓟ ꓗꓪ ꓐꓰ ꓬꓲ ꓠꓯꓸꓼ ꓗꓪ ꓔꓬ ꓟ ꓥꓳ꓿ ꓟ-ꓕꓲ 7 ꓕꓱ 21 ꓝꓲꓸ ꓗꓪ ꓟꓴꓽ ꓗꓪ ꓗꓪ ꓟ ꓐꓹ ꓐ ꓠꓲꓹ ꓡꓶꓽ ꓒꓵꓽ ꓛꓳ ꓢꓴ ꓠꓽ ꓪꓴ-ꓢ ꓗꓴꓷꓼ ꓗꓪ ꓓꓵꓽ ꓡꓰˍ ꓥꓳ꓿ ꓐꓯ ꓟꓴ ꓗꓪ ꓟꓽ ꓓꓵꓽ ꓡꓰ ꓙꓳ꓿ ꓖꓳ ꓡꓱ ꓥ ꓟ ꓑꓶꓸ ꓓꓴ ꓐꓹ ꓐ ꓠꓲ ꓮ ꓡꓲ ꓐꓯ ꓠꓬ ꓮ ꓡꓲ ꓠ ꓠꓹ ꓠꓴꓽ ꓪꓽ ꓦꓬꓼ ꓠꓬꓲ ꓗꓪ ꓥ ꓟꓲ ꓠꓴꓽ ꓪꓽ ꓠꓲ ꓢꓯꓸ ꓫꓵꓽ ꓢꓯꓸ ꓙꓵꓽ ꓠꓬꓹ ꓫꓵꓽ ꓠꓬꓹ ꓙꓵꓽ ꓔꓯ ꓮ ꓗꓪ ꓮ ꓗꓪ ꓥꓪꓽ ꓐꓯ ꓠꓬ ꓖꓳ ꓗꓪ ꓮ ꓗꓪ ꓠꓬꓹ ꓐꓯ ꓠꓬ ꓖꓳ ꓗꓪ ꓠ ꓠꓹ ꓢꓲ ꓔꓬ ꓟ ꓡꓰ ꓐꓰ ꓗꓹ ꓪ ꓐꓯ ꓠꓴ ꓟ ꓬꓲ ꓪꓴꓸ ꓕꓲ ꓘꓶꓽ ꓕꓲ ꓗꓪ ꓥ ꓫꓬ ꓑꓬ ꓖꓴ ꓠꓯꓸꓼ ꓗꓪ ꓫꓬ ꓑꓬ ꓢꓴ ꓐꓴ ꓠꓬ ꓢꓯꓸ ꓔꓬ ꓐ ꓡ ꓠꓹ ꓟ ꓜꓽ ꓓꓴ ꓓꓳ ꓓꓴ ꓜꓽ ꓓꓴ ꓓꓳ ꓓꓴ ꓕꓱ ꓟ ꓠꓬ ꓠꓴꓽ ꓪꓽ ꓡꓰ ꓙꓽ ꓖꓶˍ ꓥ ꓐꓰ ꓬꓲ ꓚꓰ ꓬꓲ ꓪꓴꓸ 6 ꓕꓱ 21 ꓝꓲꓸ ꓗꓪ ꓐꓳ ꓔ ꓡꓳ꓿ ꓠꓴꓽ ꓪꓽ ꓡꓰ ꓙꓽ ꓖꓶ ꓔ ꓟ ꓦꓲ ꓡꓲ ꓗꓪ ꓙꓽ ꓖꓶ ꓔ ꓟ ꓓꓰꓽ ꓜꓽ ꓠ ꓔ ꓠꓱꓸ ꓐꓯꓼ ꓮꓸ ꓫꓵ ꓧꓪꓽˍ ꓟꓲ ꓜꓽ ꓪ ꓟꓽ ꓓ꓾ ꓢꓲ ꓛꓬ ꓡꓳ ꓛꓬˍ ꓟꓲ ꓞꓷꓹ ꓪ ꓟꓽ ꓓ ꓐꓰ ꓢꓷ ꓪꓽ ꓓꓻˍ ꓡꓳ꓿ ꓖꓳ ꓟ ꓡꓰ ꓐꓰ ꓠꓬꓲꓸ ꓟꓲ ꓣꓳ ꓥ ꓟꓲ ꓐꓹ ꓐ ꓪꓴ-ꓢ ꓡꓯꓼ ꓒꓯꓹ ꓠꓯꓸꓼ ꓗꓪ ꓢ ꓣꓳ ꓕꓲ ꓗꓳ ꓓꓱ ꓬꓲ ꓡꓯꓼ ꓒꓯꓹ ꓠꓯꓸꓼ ꓗꓪ ꓕꓲ ꓗꓪ ꓡꓱꓼ ꓔꓬ ꓕꓯ ꓠꓬ ꓐꓹ ꓐ ꓪꓴ-ꓢ ꓡꓰ ꓖꓶ ꓡ ꓟ ꓬꓰ-ꓢꓴ ꓡꓰ ꓖꓶ ꓡ ꓟ ꓜꓽ ꓓꓴˍ ꓓꓰꓽ ꓜꓽ ꓠ ꓔ꓿ ꓖꓳ ꓕꓯ ꓢꓲ ꓠꓴ ꓢꓯꓸ ꓔꓬ ꓐ ꓡ ꓜꓽ ꓓꓴ ꓟꓽ ꓜꓽ ꓠꓬ ꓫꓵꓻ ꓡ꓿ ꓕꓲ ꓘꓳꓼ ꓠꓲ ꓕꓲ ꓦ ꓠꓲ ꓕꓲ ꓠꓬꓲ ꓦꓲ ꓡꓲ ꓘꓴꓽ ꓗꓪ ꓡꓴꓽ ꓠꓬꓲˍ ꓟ ꓡꓰ ꓐꓰ ꓣꓳ ꓕꓲ ꓜꓶꓻ ꓟꓲ ꓠꓯ ꓧꓪꓽ ꓖꓳ ꓓꓱ ꓢꓯꓸ ꓔꓬ ꓟ ꓜꓶꓻ ꓮꓽ ꓙꓵ ꓗꓪ ꓐꓹ ꓐ ꓪꓴ-ꓢ ꓡꓯꓼ ꓒꓯꓹ ꓠꓯꓸꓼ ꓗꓪ ꓡꓴꓽ ꓔꓬ ꓕꓯ ꓡꓱꓸꓼ ꓔꓬ ꓕꓯ ꓠꓬ ꓬꓲ ꓐꓯ ꓘꓶꓽ ꓜꓽ ꓠ ꓔ꓿ ꓬꓲ ꓐꓯˍ ꓟ ꓐꓯ ꓘꓶꓽ ꓔꓯ ꓠ ꓠꓹ ꓢꓲ ꓠꓲ ꓕꓽ ꓬꓰ ꓐꓯˍ ꓟ ꓗꓪ ꓟꓽ ꓬꓰ꓾ ꓕꓽ ꓙꓰ ꓐꓯˍ ꓗꓪ ꓟꓽ ꓙꓰ꓾ ꓕꓱ ꓡꓱ ꓠ ꓠꓹ ꓔꓬ ꓟ ꓠꓬ ꓐꓹ ꓐ ꓡꓯꓼ ꓒꓯꓹ ꓗꓪ ꓔꓬ ꓢꓴ ꓬꓲ ꓦꓲ ꓡꓲ ꓘꓴꓽ ꓗꓪ ꓫꓸ ꓑꓬ ꓖꓴ ꓦꓲ ꓗꓪ ꓡꓱꓼ ꓔꓬ ꓢꓴ ꓐꓴ ꓕꓲ ꓜꓴꓻ ꓟ ꓥ ꓪ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓢꓯꓸ ꓔꓬ ꓐ ꓡ ꓠꓹ ꓟ ꓪꓴ-ꓢ ꓐꓯ ꓘꓶꓽ ꓕꓱ ꓟ ꓥꓳ꓿ ꓥꓪ ꓢꓯꓸ ꓔꓬ ꓐ ꓡ ꓠꓹ ꓟ ꓠꓬ ꓬꓲꓻ ꓙꓬ ꓘꓴꓽ ꓗꓪ ꓢꓯꓸ ꓔꓬ ꓐ ꓡ꓿ ꓠꓬꓲꓸ ꓟꓲ ꓡ ꓞꓳ ꓢꓯꓸ ꓔꓬ ꓐ ꓡ ꓠꓹ ꓟ ꓠꓬ ꓪꓴ-ꓢ ꓐꓯ ꓘꓶꓽ ꓬꓲ ꓠꓲ ꓚꓳ ꓡꓳ ꓡꓳ ꓬꓲꓻ ꓙꓬ ꓠꓲ ꓥꓪ ꓔꓯ ꓬꓲꓻ ꓙꓬ ꓠꓲ ꓕꓱ ꓔ ꓟ ꓡꓰ ꓐꓰ ꓪꓴ-ꓢ ꓐꓯ ꓘꓶꓽ ꓡꓰ ꓠꓴ ꓔꓯ ꓥꓪ ꓔꓯ ꓕꓱ ꓔ ꓕꓽ ꓢꓲ ꓡꓰ ꓢꓯꓸ ꓔꓬ ꓐ ꓡ ꓥ ꓐꓯˍ ꓟ ꓠꓬꓲꓽ ꓘꓶꓽ ꓔꓯ ꓗꓪ ꓥꓳ꓿ ꓫꓸ ꓑꓬ ꓖꓴ ꓦꓲ ꓡꓲ ꓗꓪ ꓓꓵꓽ ꓡꓰ ꓢꓴ ꓐꓴ ꓠꓬ ꓢꓯꓼ ꓦ ꓗꓴˍ ꓟ ꓢꓯꓸ ꓫꓵꓽ ꓢꓯꓸ ꓙꓵ ꓐꓯ ꓖꓴ ꓟꓽ ꓓ ꓕꓱ ꓡꓱ ꓓꓵꓽ ꓡ ꓪ꓿ ꓮ ꓡꓲ ꓕꓲ ꓫꓵꓽ ꓥ ꓟꓲ ꓬꓲ ꓡꓽ ꓬꓲ ꓗꓳꓸ ꓥ ꓟꓲ ꓮꓸ ꓫꓵꓽ ꓥ ꓟꓲ ꓮꓽ ꓙꓵ ꓖꓳ ꓗꓪ ꓓꓵꓽ ꓡꓳ꓿ ꓬꓲ ꓘꓳꓽ ꓟꓶꓽ ꓛꓲ ꓞꓰꓹ ꓮ ꓡꓲ ꓫꓵꓸ ꓤ ꓢꓴ ꓧꓪꓽ ꓤ ꓢꓴ ꓦ ꓫꓵꓽ ꓦ ꓙꓵꓽ ꓟ ꓓꓵꓽ ꓡꓺꓳ꓿ ꓖꓳ ꓡꓱ ꓥ ꓟꓲ ꓬꓲ ꓪꓽ ꓠꓬ ꓖꓳ ꓗꓪ ꓓꓵꓽ ꓡ ꓕꓽ ꓠꓬ ꓬꓲ ꓪꓽ ꓠꓲꓹ ꓡꓶꓽ ꓟ ꓬꓰ ꓟꓽ ꓠ꓿ ꓡꓽ ꓟ ꓠꓬ ꓧꓪꓽ ꓤ ꓠꓲꓹ ꓫꓵ ꓥ ꓟꓲ ꓧꓪꓽ ꓗꓪ ꓟꓽ ꓜꓽ ꓬꓰ꓿ ꓮꓸ ꓠꓬꓲꓽ ꓠꓬ ꓫꓵꓸ ꓤ ꓠꓲꓹ ꓫꓵ ꓥ ꓟꓲ ꓫꓵꓸ ꓗꓪ ꓟꓽ ꓞꓷꓹ ꓬꓰ꓿ ꓮꓸ ꓗꓪꓸ ꓫꓵꓽ ꓕꓲ ꓫꓵꓽ ꓡꓰ ꓜꓽ ꓓꓴ ꓙꓳ꓿ ꓠꓳꓽ ꓪꓽ ꓡꓰ ꓙꓽ ꓖꓶ ꓔ ꓟ ꓜꓽ ꓓꓴ ꓡꓰ ꓥꓳ꓿ ꓖꓳ ꓟ ꓡꓰ ꓐꓰ ꓖ-ꓡ-ꓕꓲ-ꓬ ꓕꓳ ꓶ 3 ꓕꓱ 28 ꓝꓲꓸ ꓗꓪ ꓡꓳꓸ ꓠꓬ ꓕꓯ ꓙꓲ-ꓢꓴ ꓬꓰ-ꓢꓴ ꓠꓯꓸꓼ ꓗꓪ ꓠꓬ ꓦꓲ-ꓡꓲ ꓡ ꓞꓳ ꓬꓴ-ꓔ ꓡ ꓞꓳ ꓐꓱ ꓓꓴ ꓟꓽ ꓙꓳ꓿ ꓞꓳ ꓑ ꓤ ꓟꓶ ꓐꓱ ꓓꓴ ꓟꓽ ꓙꓳ꓿ ꓮꓽ ꓙꓵ ꓡꓱꓸꓼ ꓠꓬ ꓕꓲ ꓟ ꓡꓰ ꓥ ꓪ꓿ ꓕꓲ ꓫꓵꓽ ꓡꓰ ꓥ ꓡꓳ꓿ ꓠꓬꓲꓽ ꓫꓵꓽ ꓢ ꓫꓵꓽ ꓟꓽ ꓙꓳ ꓪ꓿ ꓬꓲ-ꓩꓴ-ꓢꓳ 5 ꓕꓱ 23 ꓝꓲꓸ ꓗꓪ ꓡꓳꓸ ꓠꓬ ꓕꓯ ꓘꓴ ꓜꓲ ꓞꓳ ꓪꓴꓸ ꓓꓵ ꓠꓬ ꓙꓲ-ꓢꓴ ꓥ ꓡꓳ꓿ ꓣꓳ ꓠꓬ ꓮꓽ ꓙꓵ ꓠꓬ ꓬꓲ ꓖꓳ ꓓꓱꓽ ꓗꓪ ꓟ ꓡꓯꓼ ꓗꓸ ꓡꓯꓼ ꓟꓲ ꓐꓴ ꓥ꓿ ꓖꓳ ꓡꓱ ꓥ ꓟ ꓑꓶꓸ ꓓꓴ ꓦꓲ ꓡꓲ ꓗꓪ ꓓꓵꓽ ꓔꓬ ꓢꓴ ꓐꓴ ꓠꓽ ꓛꓳꓽ ꓒ ꓠꓳꓸ ꓒ ꓮꓸ ꓫꓵ ꓒ ꓶ ꓐꓯ ꓓꓴ ꓟꓽ ꓙꓳ꓿ ꓮꓽ ꓙꓵ ꓡꓱꓸꓼ ꓠꓬ ꓠꓵꓻ ꓠꓲꓹ ꓗꓪ ꓐꓰ ꓐꓵ ꓞꓽ ꓢꓲ ꓠꓲ ꓣꓳ-ꓟ 13 ꓕꓱ 8 ꓝꓲꓸ ꓗꓪ ꓠꓴ ꓪꓽ ꓟꓲ ꓠꓯ ꓗꓪ ꓢꓯꓸ ꓔꓬ ꓕꓯ ꓮꓸ ꓫꓵ ꓶꓻ ꓡꓯꓼ ꓟꓲ ꓕꓽ ꓐꓵ꓾ ꓠꓵꓻ ꓠꓲꓹ ꓶꓻ ꓡꓯꓼ ꓡꓰ ꓐꓵ ꓐꓯꓳ꓿ ꓠꓵꓻ ꓠꓲꓹ ꓶꓻ ꓡꓯꓼ ꓐꓵ ꓐꓯˍ ꓟ ꓠꓽ ꓠꓲ ꓙꓬꓽ ꓟ ꓪꓲꓸ ꓡꓰ ꓙꓬꓽ ꓣꓳ ꓥ ꓠꓬ ꓮꓸ ꓙꓬꓽ ꓙꓬꓽ ꓒꓱ ꓕꓱ ꓟ ꓔꓯ ꓮꓽ ꓘꓶꓹ ꓐꓯ ꓠꓸ ꓓꓴ ꓟ ꓥꓳ꓿ ꓙꓬꓽ ꓒꓱ ꓟ ꓔꓯ ꓕꓱ ꓡꓱ ꓐꓰ ꓒꓱ ꓔꓬ ꓕꓽ ꓮ ꓡꓲ ꓔ ꓬꓲ ꓔꓲ ꓫꓬ ꓠꓬꓹ ꓢꓴ ꓟ ꓬꓲ ꓔꓲ ꓫꓬ ꓡꓴꓽ ꓠꓬꓹ ꓢꓴ ꓟ ꓠꓬ ꓮꓽ ꓘꓶꓸ ꓪꓴꓽ ꓧꓶ ꓐꓷˍ ꓥꓳ꓿ ꓙꓽ ꓔꓳꓹ ꓛꓲ ꓠꓹ ꓔ ꓪ ꓣꓳ ꓔꓯ ꓐꓯ ꓬꓲ ꓞꓲ ꓝꓸ ꓗꓪ ꓫꓽ ꓡ ꓤ ꓫꓽ ꓡ ꓚꓵꓽ ꓔ ꓪ꓿ ꓮ ꓐꓶ ꓠꓴ ꓪꓽ ꓕꓲ ꓜꓴ ꓕꓲ ꓠꓬ ꓔꓯ ꓕꓽ ꓛꓲ ꓟꓽ ꓖꓲ ꓡꓰꓳ ꓟꓽ ꓖꓲ ꓡꓺꓳ ꓡꓰ ꓖꓶ ꓟꓽ ꓐꓯˍ꓿ ꓙꓬꓽ ꓒꓱ ꓕꓲ ꓟ ꓠꓬ ꓮ ꓡꓲ ꓕꓲ ꓟ ꓥ ꓟꓲ ꓠꓴ ꓡꓳ ꓓꓻ ꓠꓴ ꓡꓳ ꓕꓱ ꓡꓱ ꓜꓳꓽ ꓡꓯꓽ ꓘꓳ ꓪꓽ ꓡꓯꓽ ꓘꓳ ꓕꓲ ꓠꓲꓹ ꓕꓲ ꓪꓽ ꓒꓱ ꓔ ꓟ ꓕꓲ ꓡꓰ ꓥꓳ꓿ ꓣꓳ ꓠꓬ ꓟꓴꓽ ꓗꓪ ꓡꓳ ꓒꓱ ꓗꓪ ꓙꓰ ꓠ ꓔ ꓟ ꓪꓴ-ꓢ ꓤ ꓠꓱ ꓐꓴ ꓥ ꓠꓬꓲ ꓠꓴ ꓔꓯ ꓥ ꓠꓲ ꓜꓱꓽ ꓥ ꓔꓯ ꓠꓴ ꓠꓲ ꓜꓱꓽ ꓢꓲ ꓕꓲ ꓠꓲꓹ ꓕꓲ ꓪꓽ ꓕꓱ ꓡꓱ ꓠꓵꓻ ꓠꓲꓹ ꓐꓵ ꓐꓯˍ ꓟ ꓠꓽ ꓠꓲ ꓠꓵꓻ ꓠꓲꓹ ꓶꓻ ꓡꓯꓼ ꓐꓵ ꓐꓯˍ ꓟ ꓠꓽ ꓠꓲ ꓠꓴ ꓥ ꓔꓯ ꓛꓲ ꓒꓯꓹ ꓟ ꓗꓪ ꓚꓵꓽ ꓡ ꓖꓶ ꓠꓲ ꓥ ꓐꓶꓽ ꓢꓲ ꓟ ꓮꓽ ꓡ ꓧꓼ ꓬꓰ ꓖꓶ ꓠꓲ ꓥ ꓡꓲ ꓟꓽ ꓐꓯ ꓟꓽ ꓛꓲ ꓐꓯ ꓠꓴ ꓠꓵꓻ ꓠꓲꓹ ꓟ ꓗꓪ ꓐꓵ ꓩꓴ ꓗꓷ ꓥ ꓡꓯꓼ ꓒꓯꓹ ꓟ ꓔꓯ ꓮꓽ ꓡ ꓚꓲꓸ ꓧꓼ ꓡꓺꓳ ꓐꓯ ꓖꓶ ꓠꓲ ꓟꓽ ꓛꓲ ꓬꓲ ꓔꓯ ꓟꓽ ꓡꓯꓼ ꓧꓹ ꓥ ꓝꓲ ꓮ ꓡꓲ ꓚꓵꓽ ꓟ ꓚꓲꓸ ꓗꓽ ꓝꓲ ꓐꓯˍ ꓟ ꓠꓵꓻ ꓠꓲꓹ ꓶꓻ ꓡꓯꓼ ꓐꓵ ꓐꓯˍ ꓟ ꓕꓱ ꓡꓱ ꓫꓵꓽ ꓔꓯ ꓐꓯˍ ꓥꓳ꓿ ꓟꓽ ꓐꓵˍ ꓕꓽ ꓠꓲ ꓠꓴ ꓮꓸ ꓫꓵ ꓥꓳꓽ ꓥ ꓥ ꓔꓯ ꓕꓲ ꓠꓬ ꓔꓯ ꓚꓵꓽ ꓛꓬ ꓮ ꓗꓪ ꓠꓴ ꓔꓯ ꓖꓶ ꓚꓵꓽ ꓠꓬ ꓠꓴ ꓟꓽ ꓠꓻ ꓢꓶ ꓕꓱ ꓡꓱ ꓐꓯˍ ꓟ ꓠꓽ ꓠꓲ ꓒꓳꓹ ꓡꓯꓽ ꓘꓳˍ ꓟ ꓠꓵꓻ ꓠꓲꓹ ꓟꓽ ꓙꓳˍ ꓟ꓿ ꓪꓴꓸ ꓡꓰ ꓠꓵꓻ ꓠꓲꓹ ꓠꓽ ꓮ ꓡꓲ ꓥ ꓡꓰ ꓥ ꓚꓲ ꓛꓬ ꓔꓯ ꓟ ꓫꓴ ꓡꓰ ꓝꓲ ꓚꓲ ꓛꓬ ꓐꓱ ꓶ ꓟ ꓠꓽ ꓡꓰ ꓢꓲ ꓛꓳꓽ ꓒꓯꓹ ꓐꓱ ꓶ ꓙꓲ ꓖꓴ ꓙꓳˍ ꓟ ꓠꓬ ꓠꓵꓻ ꓠꓲꓹ ꓶ ꓡꓯꓼ ꓐꓵˍ ꓟ ꓕꓲ ꓟ ꓥꓳ꓿ ꓖꓳ ꓡꓱ ꓥ ꓟ ꓑꓶꓸ ꓓꓴ ꓦꓲ-ꓡꓲ ꓗꓪ ꓔꓬ ꓢꓴ ꓠꓬ ꓠꓵꓻ ꓠꓲꓹ ꓡꓰ ꓐꓲ ꓞꓽ ꓢꓲ ꓡꓲ ꓦꓲ-ꓡꓲ ꓗꓪ ꓔꓬ ꓒꓬꓱꓼ ꓡ ꓓ꓿ ꓝꓱꓹ ꓡꓯꓽ ꓘꓳˍ ꓟ ꓠꓲꓹ ꓟ ꓦꓶˍ ꓟ ꓠꓲꓹ ꓢꓲꓽ ꓠꓲꓹ ꓞꓰꓻˍ ꓟ ꓠꓲꓹ ꓜꓲ ꓠꓲꓹ ꓪꓳꓽ ꓗꓹ ꓟ ꓟꓽ ꓖꓼ ꓖꓶˍ ꓟ ꓬꓲ ꓫꓵꓽ ꓬꓲ ꓙꓵꓽ ꓟ ꓕꓱ ꓡꓱ ꓠꓽ ꓠꓲ ꓪꓴꓸ ꓗꓪ ꓪꓽ ꓡꓰ ꓟꓽ ꓓ꓿ ꓟꓴꓽ ꓗꓪ ꓡꓳ ꓒꓱ ꓗꓪ ꓫꓸ ꓑꓬ ꓖꓴ ꓠꓴꓽ ꓪꓽ ꓦꓲ-ꓡꓲ ꓗꓪˍ ꓟꓲ ꓓꓵꓽ ꓬꓰ ꓟꓽ ꓓ꓿ ꓖꓳ ꓡꓱ ꓥ ꓟꓲ ꓠꓵꓻ ꓠꓲꓹ ꓔꓯ ꓮ ꓡꓲ ꓥ ꓖꓶ ꓥ ꓝꓲ ꓮ ꓡꓲ ꓕꓳ ꓶ ꓕꓳ ꓗꓽ ꓝꓲ ꓮ ꓡꓲ ꓔ ꓖꓶ ꓔ ꓗꓽ ꓝꓲ ꓕꓱ ꓡꓱ ꓚꓲ ꓛꓬ ꓔꓯ ꓫꓴ ꓡꓰ ꓝꓲ ꓛꓳꓽ ꓒꓯꓹ ꓐꓱ ꓶ ꓙꓲ ꓡ ꓝꓲˍ ꓟ ꓠꓬ ꓠꓵꓻ ꓠꓲꓹ ꓶ ꓡꓯꓼ ꓐꓵˍ ꓟ ꓣꓳ ꓟ 12 ꓕꓱ 20 ꓝꓲꓸ ꓗꓪ ꓠꓴ ꓔꓯ ꓛꓴꓽ ꓙꓳ ꓢꓴ ꓦꓰꓼ ꓟꓷꓼˍ ꓕꓯ ꓬꓲ ꓔꓯ ꓖꓶ ꓤ ꓬꓲ ꓢꓲˍ ꓕꓯ ꓬꓲ ꓔꓯ ꓖꓶ ꓓꓳ ꓐꓰ ꓐꓯˍ ꓟ ꓡꓰ ꓐꓰ ꓥ ꓡꓳ꓿ ꓕꓱ ꓡꓱ ꓬꓰ ꓢꓴ ꓠꓬ ꓫꓬꓻ ꓑꓬ ꓖꓴ ꓠꓯꓸꓼ ꓗꓪ ꓡꓱꓼ ꓞꓹ ꓢꓴ ꓕꓲ ꓜꓴꓻ ꓟ ꓥ ꓪ ꓐꓰ ꓢ ꓘꓶꓽ ꓕꓲ ꓗꓪ ꓥ ꓥ ꓪ꓿ ꓡꓲ ꓟ ꓕꓲ ꓟ ꓠꓬ ꓦꓲ-ꓡꓲ ꓬꓲ ꓐꓽ ꓢꓲ ꓗꓪ ꓠꓬ ꓫꓸ ꓙꓵ ꓟꓶꓽ ꓙꓲˍ ꓟ ꓐꓯ ꓖꓴ ꓐꓯ ꓖꓴ ꓟꓽ ꓓ꓿ ꓮ ꓡꓲꓳ ꓐꓯ ꓠꓬ ꓬꓲ ꓚꓰ ꓪꓴꓸ 7 ꓕꓱ 20 ꓝꓲꓸ ꓗꓪ ꓪꓽ ꓚꓲ ꓟꓴˍ ꓟ ꓕꓯꓽ ꓢꓲ ꓗꓪ ꓬꓲꓻ ꓙꓬ ꓟꓶꓸ ꓘꓳ ꓙꓰˍ ꓟ 15 ꓛꓬ ꓕꓱ ꓡꓱ ꓟꓶꓸ ꓘꓳ ꓙꓰꓳ ꓙꓳ꓿ ꓪꓽ ꓚꓲ ꓕꓯꓽ ꓢꓲ ꓗꓪ 15 ꓛꓬ ꓟꓶꓸ ꓘꓳ ꓙꓰꓳ꓿ ꓟꓲ ꓠꓯ ꓔꓯ ꓮꓸ ꓙꓬ ꓡꓰ ꓑꓲꓸ ꓔ ꓟ ꓠꓬ 150 ꓠꓬꓲ ꓥ ꓙꓳ꓿ ꓬꓲ ꓚꓰ ꓪꓴꓸ 7 ꓕꓱ 24 ꓝꓲ ꓗꓪ 15 ꓛꓬ ꓘꓳ ꓖꓰ ꓕꓽ ꓦ ꓟ ꓕꓲ ꓟ ꓟ 15 ꓛꓬ ꓔꓬ ꓟꓽ ꓟꓴˍ ꓟ ꓮ ꓡꓲ ꓐꓯ ꓖꓶ 10 ꓛꓬ ꓖꓼ ꓡꓯꓼ ꓖꓼ ꓙꓵ ꓕꓲ ꓙꓶˍ ꓟ ꓕꓲ ꓔꓲ ꓥꓳ꓿ 15 ꓛꓬ ꓘꓳ ꓕꓽ ꓦ ꓟ ꓙꓵ ꓔꓯ ꓖꓶ ꓑꓲꓸ ꓖꓴ꓿ ꓪꓽ ꓚꓲ ꓟꓴˍ ꓟ ꓗꓪ 15 ꓛꓬ ꓘꓳ ꓕꓽ ꓦ ꓗꓪ ꓐꓯ ꓟꓽ ꓛꓵꓳ꓿ ꓮ ꓕꓽ ꓢꓲ 150 ꓠꓬꓲ ꓟ ꓕꓱ ꓡꓱ ꓬꓲꓻ ꓙꓬ ꓠꓲ ꓕꓱ ꓡꓱ ꓑꓲꓸ ꓔ ꓥ ꓙꓳ꓿ 150 ꓠꓬꓲ ꓮꓸ ꓫꓵ ꓜꓽ ꓢꓲ ꓢꓯꓸ ꓔꓬ ꓢꓲ ꓕꓱ ꓡꓳ ꓕꓱ ꓓꓯꓽ ꓢ ꓐꓴ ꓚꓳˍ ꓐꓯ ꓖꓶ 150 ꓠꓬꓲ ꓔ ꓠꓽ ꓬꓲ ꓤ ꓦꓰꓼ ꓟꓷꓼ ꓠꓲꓹ ꓫꓵ ꓥꓳ꓿ ꓮ ꓡꓲ ꓡꓰ ꓡꓲ ꓖꓰ ꓟꓽ ꓓ꓿ ꓪꓴ-ꓢ ꓦꓶꓻ ꓠꓲꓹ ꓐꓯ ꓟꓴ ꓘꓶꓽ ꓡ ꓟ ꓠꓴ ꓪꓽ ꓦꓬꓼ ꓠꓬꓲ ꓗꓪ ꓥ ꓟꓲ ꓬꓲ ꓖꓳ ꓡꓱ ꓥꓳ꓿ 15 ꓛꓬ ꓟꓴ ꓓꓯ ꓙꓰ 150 ꓠꓬꓲ ꓬꓲꓻ ꓙꓬ ꓕꓱ ꓡꓱ ꓑꓲꓸ ꓔ ꓕꓽ ꓮꓸ ꓫꓵ ꓥ ꓟꓲ ꓖꓽ ꓫꓵꓻ ꓖꓴ ꓓꓴ ꓟꓽ ꓕꓲ ꓥ ꓪ꓿ ꓢꓲ ꓕꓱ ꓓꓯꓽ ꓢ ꓙ ꓦꓲ ꓡꓲ ꓪꓴꓸ ꓓꓵ ꓙ ꓔꓯ ꓠꓬꓹ ꓥ ꓟꓲ ꓬꓲ ꓤ ꓦꓰꓼ ꓟꓷꓼ ꓠꓲ 150 ꓠꓬꓲ ꓔ ꓠꓽ ꓫꓵꓻ ꓖꓴ ꓓꓴ ꓟꓽ ꓕꓲ ꓕꓲ ꓥ ꓪ꓿ ꓖꓳ ꓡꓱ ꓥ ꓟ ꓑꓶꓸ ꓓꓴ ꓪꓴ-ꓢ ꓦꓶꓻ ꓠꓲꓹ ꓐꓯ ꓟꓴ ꓬꓯꓼ ꓡ ꓕꓯ ꓡꓲ ꓖꓰ ꓚꓱꓹ ꓟꓽ ꓙꓳ꓾ ꓡꓲ ꓖꓰ ꓒꓲꓼ ꓟꓽ ꓙꓳ ꓐꓰ ꓢꓷꓸ ꓠꓽ ꓔ ꓡꓳ꓿ ꓦꓲ-ꓐꓬꓱ 10 ꓕꓱ 31 ꓝꓲꓸ ꓗꓪ ꓢꓯꓸ ꓔꓬ ꓟ ꓪꓴ-ꓢ ꓦꓶꓻ ꓠꓲꓹ ꓡꓯꓼ ꓒꓯꓹ ꓗꓪ ꓞꓰꓻ ꓓꓵꓽ ꓡꓰ ꓠꓬ ꓙꓳ ꓦꓲ ꓓꓴ ꓓꓽ ꓟ ꓥ ꓡꓳ꓿ ꓪꓴ-ꓢ ꓠꓲ ꓠꓴ ꓔꓯ ꓟꓸ ꓠꓲ ꓐꓯ ꓢꓲ ꓣꓴ ꓟꓶ ꓡꓰ ꓕꓲ ꓟ ꓟ ꓠꓴ ꓠꓻ ꓡꓰˍ ꓥꓳ ꓐꓯˍ ꓟ ꓬꓲ ꓟꓸ ꓟꓲꓽ ꓥꓳ꓿ ꓣꓳ ꓤ ꓠꓱ ꓔ ꓕꓽ ꓮ ꓐꓽ ꓮ ꓟ ꓔꓯ ꓠꓲꓹ ꓟꓽ ꓗꓲꓼˍ ꓕꓽ ꓮ ꓟ ꓠꓲ ꓖꓼ ꓡ ꓕꓽ ꓥ ꓠꓴꓽ ꓮ ꓟ ꓠꓬ ꓮꓽ ꓘꓶꓸ ꓖꓼ ꓥ꓿ ꓤ ꓠꓱ ꓜꓲꓽ ꓟ ꓔꓯ ꓥ ꓔꓯ ꓢꓳꓸ ꓠꓬꓲ ꓟꓽ ꓖꓼ ꓡ ꓧꓪ ꓠꓬ ꓕꓱ ꓡꓱ ꓢꓲ ꓗꓹ ꓟ ꓕꓱ ꓗꓪ ꓗꓸ ꓠꓯꓸ ꓢ ꓛꓶꓻ ꓥ ꓢꓲ ꓠꓲ ꓟꓽ ꓥ ꓛꓶꓽ ꓠ ꓔꓱꓹ ꓡꓰ ꓡꓻꓳ ꓫꓵꓽ ꓥꓳ꓿ ꓦ ꓑ ꓚꓬꓹ ꓟꓶ ꓡꓰ ꓔ ꓠ ꓒꓲꓸ ꓤ ꓒꓲꓹ ꓡꓰ ꓓꓶꓽ ꓗ ꓡ ꓟ ꓕꓲ ꓥꓳ꓿ ꓮ ꓡ ꓐꓯ ꓖꓶ ꓮꓽ ꓔꓳ ꓐꓯ ꓗꓹ ꓥꓳ꓾ ꓮ ꓡꓲ ꓥꓳ ꓖꓶ ꓮꓽ ꓔꓳ ꓥꓳ ꓗꓹ ꓥꓳ꓿ ꓥꓳ ꓡꓰ ꓬꓲ ꓖꓶ ꓠꓲ ꓢꓪꓸ ꓓꓳ ꓢ ꓢꓲ ꓠꓲ ꓟꓸ ꓡꓳ ꓬꓰ ꓠꓯ ꓪꓴꓸ ꓟ ꓡꓰ ꓐꓰ ꓪꓴ-ꓢ ꓦꓶꓻ ꓠꓲꓹ ꓡꓯꓼ ꓒꓯꓹ ꓗꓪ ꓣꓴ ꓟꓶ ꓡꓰ ꓕꓽ ꓠꓽ ꓥ ꓥꓳꓽ ꓡꓰꓳ ꓐꓳ꓾ ꓥ ꓠꓽ ꓬꓰ ꓪꓴꓻ ꓠꓲ ꓐꓳ꓾ ꓟꓽ ꓬꓰꓳ ꓐꓳ ꓐꓯ ꓖꓶ ꓮꓽ ꓔꓳ ꓐꓯ ꓗꓹ ꓥꓳ꓿ ꓕꓽ ꓤ ꓕꓽ ꓓꓶꓽ ꓢꓰꓼ ꓡ ꓟ ꓕꓲ ꓥꓳ꓿ ꓪꓴ-ꓢ ꓥ ꓟꓲ ꓖꓳ ꓡꓱ ꓗꓹ ꓥ ꓙꓳ꓿ ꓦꓲ-ꓐꓬꓱ 10 ꓕꓱ 31 ꓝꓲꓸ ꓗꓪ ꓢꓯꓸ ꓔꓬ ꓟ ꓪꓴ-ꓢ ꓦꓶꓻ ꓠꓲꓹ ꓠꓲ ꓚ ꓣꓳ ꓟꓶ ꓡ ꓕꓽ ꓠꓽ ꓠꓴ ꓔꓯ ꓐꓽ ꓓꓽ ꓐ ꓙꓱꓼ ꓩꓴ ꓡ ꓟ ꓕꓲ ꓕꓲ ꓥꓳ꓿ ꓖꓳ ꓡꓱ ꓥ ꓟ ꓑꓶꓸ ꓓꓴ ꓐꓯ ꓟꓴ ꓘꓶꓽ ꓡ ꓟ ꓦꓬꓼ ꓠꓬꓲ ꓠꓯꓸꓼ ꓗꓪ ꓪꓴ-ꓢ ꓦꓶꓻ ꓠꓲꓹ ꓬꓯꓼ ꓡ ꓟ ꓦꓬꓼ ꓠꓬꓲ ꓗꓪ ꓠꓬ ꓠꓳ-ꓪ ꓦꓲ ꓡꓲ ꓗꓪ ꓡꓱꓼ ꓢꓴ ꓮꓽ ꓓꓲ ꓜꓰꓻ ꓡꓰˍ ꓟ ꓡꓰ ꓐꓰ ꓢ ꓣꓳ ꓕꓲ ꓗꓳꓹ ꓓꓵ ꓐꓹ ꓐ ꓪꓴ-ꓢ ꓠꓯꓸꓼ ꓗꓪ ꓔꓬ ꓢꓴ ꓮꓽ ꓡꓲ ꓜꓰꓻ ꓡꓰ ꓓꓻ ꓥ꓿ ꓟꓲ ꓠꓯ ꓚꓴꓽ ꓬꓲꓹ ꓢꓷꓸ ꓠꓲꓹ ꓗꓪ ꓐꓰ ꓚꓲꓸ ꓛꓬ ꓓꓻˍ ꓟ ꓗꓪ ꓐꓰ ꓳ-ꓐ-ꓓ-ꓬ ꯊꓳꓼ ꓶ 1 ꓕꓱ 4 ꓝꓲꓸ ꓗꓪ ꓡꓳꓸ ꓠꓬ ꓕꓯ ꓗꓴ ꓜꓽ ꓗꓪ ꓬꓲ ꓘꓶꓽ ꓘꓶꓽ ꓥ ꓟꓲ ꓥ ꓠꓲ ꓣꓴ ꓞꓰꓻ ꓪꓴꓻ ꓓꓴ ꓥ꓿ ꓪꓴ-ꓢ ꓠꓽ ꓖꓳ ꓕꓯ ꓡꓰ ꓢꓷꓸ ꓓꓳ ꓫꓵꓽ ꓥ ꓐꓷ꓿ ꓳ-ꓐꓶ-ꓓ-ꓬ ꓦꓬꓼ ꓠꓬꓲ ꓗꓪ ꓡꓰ ꓳ-ꓐꓶ-ꓓ-ꓬ ꓟꓷꓽ ꓠꓷꓹ ꓝꓸ ꓢꓴ ꓡꓰ ꓐꓯ ꓠꓬ ꓢꓷꓸ ꓠꓲꓹ ꓠꓬ ꓙꓳ ꓡ ꓢꓲ ꓗꓴ ꓜꓽ ꓗꓪ ꓬꓲ ꓘꓶꓽ ꓘꓶꓽ ꓗꓷ ꓥ ꓟꓲ ꓥ ꓠꓲ ꓚꓳ ꓑꓳꓸ ꓚꓵꓹ ꓞꓰꓻ ꓩꓴ ꓓꓴ ꓥ ꓙꓳ꓿ ꓖꓳ ꓡꓱ ꓥ ꓟ ꓑꓶꓸ ꓓꓴ ꓮ ꓟꓶˍ ꓟꓲ ꓟꓵꓽ ꓪꓴꓽ ꓗꓪ ꓔꓬ ꓢꓴˍ ꓟꓲ ꓮꓽ ꓘꓶꓸ ꓙꓳ ꓞꓳ ꓤ ꓢꓷꓸ ꓠꓲꓹ ꓙꓳ ꓢꓴ ꓐꓴ ꓠꓬ ꓬꓲ ꓘꓶꓽ ꓘꓶꓽ ꓢꓴ ꓮꓸ ꓫꓵ ꓠꓽ ꓮꓸ ꓫꓵ ꓬꓰ ꓢꓴˍ ꓟꓲ ꓙꓳ ꓥ꓿ ꓬꓲ-ꓫꓲ-ꓚꓰ ꓕꓳ ꓶ 6 ꓕꓱ 12 ꓝꓲꓸ ꓗꓪ ꓡꓳꓸ ꓠꓬ ꓕꓯ ꓶꓼ ꓤ ꓗꓪ ꓢꓲꓽ ꓠꓯ ꓢꓲꓹ ꓐꓽ ꓗꓪ ꓘꓰꓻ ꓑꓬ ꓠꓬꓹ ꓢꓴ ꓔꓯ ꓠꓬ ꓠꓻ ꓓꓱꓽ ꓗꓪ ꓐꓰ ꓖꓼ ꓡ ꓥꓳ꓿ ꓡꓳ ꓒꓱ ꓘꓴꓽ ꓗꓪ ꓡꓳ ꓒꓱ ꓓꓽ ꓟ ꓘꓴꓽ ꓗꓪ ꓔꓬ ꓢꓴ ꓔꓯ ꓠꓬ ꓮꓸ ꓕꓽ ꓘꓶꓽ ꓗꓪ ꓡꓽ ꓛꓴꓸ ꓘꓶꓽ ꓗꓪ ꓐꓳꓽ ꓘꓶꓽ ꓗꓪ ꓟꓶꓽ ꓡꓰ ꓝꓸ ꓥꓳ ꓙꓳ꓿ ꓪꓴꓸ ꓗꓪ ꓫꓵꓻ ꓜꓰꓽ ꓟꓶꓽ ꓜꓰꓽ ꓤ ꓟ ꓜꓰꓻ ꓞꓹ ꓢꓴ ꓔꓯ ꓠꓬ ꓦꓰꓼ ꓟꓷꓼˍ ꓟ ꓡꓰ ꓫꓵꓻ ꓝꓸ ꓥꓳ ꓙꓳ꓿ ꓕꓱ ꓟ ꓠꓬ ꓬꓲ-ꓫꓲ-ꓚꓰ ꓕꓳ ꓶ 6 ꓕꓱ 12 ꓝꓲ ꓠꓯꓸꓼ ꓗꓪ ꓪꓴ-ꓢ ꓦꓶꓻ ꓠꓲꓹ ꓬꓯꓼ ꓡ ꓕꓯ ꓠꓽ ꓮ ꓟꓶ ꓮꓽ ꓘꓶꓹ ꓑꓬ ꓠꓬꓹ ꓓꓴ ꓐꓳꓽ ꓓꓽ ꓟ ꓐꓳꓽ ꓪ ꓔꓲꓸ ꓟ ꓩꓴ ꓡ ꓓꓴ ꓬꓳ ꓐꓯ ꓔ ꓠꓽ ꓠꓲ ꓶˍ ꓟ ꓔꓯ ꓬꓲ ꓘꓴ ꓜꓰꓻ ꓠꓲ ꓗꓪ ꓗꓹ ꓘꓶꓽ ꓟ ꓠꓬꓲꓽ ꓢ ꓔꓳꓸ ꓝꓲꓸ ꓢꓲ ꓠꓲ ꓟꓶꓽ ꓘꓴꓽ ꓐꓵꓽ ꓟ ꓟꓽ ꓞꓲꓽ ꓠꓵ ꓡ ꓠ ꓡꓱꓼ ꓢꓴ ꓟ ꓮꓽ ꓘꓶꓹ ꓣꓳꓽ ꓮꓸ ꓫꓵ ꓡꓱꓼ ꓟꓽ ꓗꓴꓸ ꓫꓬ ꓠꓲ ꓣꓳꓽ ꓡꓯꓼ ꓡꓯꓼ ꓔꓲ ꓔꓲ ꓓꓴ ꓟ ꓓꓰ ꓥꓳ꓿ ꓖꓳ ꓡꓱ ꓗꓷ ꓢꓷꓸ ꓠꓲꓹ ꓙꓳ ꓗꓴꓷꓼ ꓗꓪ ꓠꓽ ꓬꓲ ꓘꓴꓽ ꓡꓰ ꓬꓲ ꓘꓴꓽ ꓡꓰ ꓶˍ ꓟ ꓔꓯ ꓡꓱꓼ ꓔꓯ ꓢꓲ ꓠꓲ ꓪꓴꓸ ꓗꓪ ꓜꓽ ꓠꓬꓲ ꓙꓲꓽ ꓬꓲꓻ ꓙꓬ ꓔꓯꓹ ꓙꓵꓽ ꓮꓸ ꓫꓵ ꓮꓸ ꓫꓵ ꓙꓽ ꓖꓶ ꓗꓯꓸ ꓢꓲꓽ ꓤ ꓮꓸ ꓔꓳꓸ ꓞꓲ ꓓꓴ ꓤ ꓙꓽ ꓖꓶ ꓢꓲ ꓪꓴꓸ ꓡꓰ ꓮꓽ ꓘꓶꓹ ꓕꓲ ꓡꓳꓸ ꓙꓽ ꓖꓶ ꓠꓬꓹ ꓟ ꓪꓴꓸ ꓡꓰ ꓑ ꓙꓽˍ ꓥꓳ꓿ ꓙꓽ ꓑ ꓟꓵꓽ ꓗꓪ ꓖꓽ ꓘꓶꓸ ꓙꓽ ꓖꓶˍ ꓣꓳ꓿ ꓬꓲ ꓪꓽ ꓠꓽ ꓧꓶꓸ ꓕꓯ ꓖꓶ ꓠꓲ ꓐꓳꓽ ꓪ ꓔꓲꓸ ꓟ ꓩꓴ ꓚꓳ ꓪꓴ ꓫꓵꓽ ꓥꓳ ꓙꓽ ꓠꓲ ꓖꓸ ꓘꓴꓻ ꓡꓱꓼ ꓠꓬ ꓢꓴ ꓜꓰꓽ ꓬꓰ ꓣꓳ꓿ ꓟꓽ ꓥ ꓢꓴ ꓮꓽ ꓙꓵ ꓟꓬꓽ ꓖꓴ ꓬꓰ ꓥꓳ ꓙꓳ ꓐꓱ ꓫꓵꓽ ꓥ ꓠꓲ ꓪꓴꓸ ꓡꓰ ꓙꓽ ꓖꓶ ꓠꓬ ꓣꓳ꓿ ꓠꓬꓲꓸ ꓟꓲ ꓓꓰ ꓗꓪ ꓪꓴ-ꓢ ꓕꓳ ꓶ ꓗꓪ ꓬꓲ-ꓫꓲ-ꓚꓰ ꓕꓳ ꓶ ꓗꓪ 6 ꓕꓱ 12 ꓝꓲꓸ ꓗꓪ ꓐꓯ ꓕꓽ ꓠꓽ ꓖꓸ ꓘꓴꓻ ꓡꓱꓼ ꓖꓶ ꓡꓽ ꓥꓳ ꓐꓯˍ ꓟ ꓬꓲ ꓟꓸ ꓟꓲꓽ ꓥꓳ꓿ ꓶꓼ ꓤ ꓗꓪ ꓔꓬ ꓐꓯ ꓖꓶ ꓐꓳꓽ ꓠꓲꓹ ꓟꓽ ꓠ ꓡ ꓖꓶ ꓠꓻ ꓓꓱꓽ ꓟ ꓠꓲ ꓫꓵꓻ ꓝꓲˍ ꓥꓳ ꓙꓳ꓿ ꓒ ꓕꓲ ꓗꓪ ꓔꓬ ꓠꓬ ꓫꓵꓽ ꓓꓳ ꓢꓲ ꓫꓵꓻ ꓥꓳ꓿ ꓫꓵꓻ ꓜꓰꓽ ꓟꓶꓽ ꓜꓰꓽ ꓤ ꓟ ꓜꓰꓻ ꓡꓰ ꓢꓴ ꓔꓯ ꓠꓬ ꓦꓰꓼ ꓟꓷꓼˍ ꓟ ꓠꓲ ꓬꓲ ꓤꓹ ꓫꓵꓽ ꓟꓽ ꓤ ꓥꓳ ꓤ꓿ ꓦꓰꓼ ꓟꓷꓼˍ ꓟ ꓠꓲ ꓫꓵꓽ ꓚ ꓥꓳ ꓐꓰ ꓕꓳ ꓟ ꓠꓬ ꓪꓴ-ꓢ ꓦꓶꓻ ꓠꓲꓹ ꓐꓯ ꓟꓴ ꓬꓯꓼ ꓡ ꓕꓯ ꓕꓱ ꓡꓱ ꓗ ꓐꓷ ꓐꓰ ꓢꓷꓸ ꓪ ꓓꓻˍ ꓡꓳ꓿ ꓬꓲ-ꓫꓲ-ꓚꓰ 33 ꓕꓱ 27 ꓝꓲ ꓠꓯꓸꓼ ꓗꓪ ꓠꓬ ꓐꓬ ꓡꓰ ꓓꓴ ꓗꓪ ꓐꓰ ꓛꓰꓹ ꓙꓰˍ ꓠꓬ ꓮꓸ ꓕꓽ ꓗꓪ ꓓꓳꓽ ꓡꓰˍ ꓥꓳ꓿ ꓡꓲ ꓛꓲ ꓗꓪ ꓛꓰꓹ ꓙꓰˍ ꓠꓬ ꓓꓴꓽ ꓪꓴꓻ ꓡꓰ ꓜꓽ ꓡ ꓥꓳ꓾ ꓘꓳꓼ ꓡ ꓥꓳ꓿ ꓮꓸ ꓘꓴꓽ ꓗꓪ ꓡꓱꓼˍ ꓠꓬ ꓠꓻ ꓓꓵꓽ ꓡꓰ ꓫꓵꓽˍ ꓥꓳ꓿ ꓕꓱ ꓟ ꓠꓬ ꓬꓲ-ꓫꓲ-ꓚꓰ 33 ꓕꓱ 27 ꓝꓲ ꓠꓯꓸꓼ ꓗꓪ ꓪꓴ-ꓢ ꓦꓶꓻ ꓠꓲꓹ ꓬꓯꓼ ꓡ ꓕꓯ ꓕꓱ ꓡꓱ ꓗꓹ ꓥ ꓙꓳ꓿ ꓖꓳ ꓡꓱ ꓥ ꓟ ꓑꓶꓸ ꓓꓴ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓶꓼ ꓓꓳ ꓫꓱꓹ ꓓꓳ ꓚ ꓩꓴ ꓡ ꓟ ꓐꓯ ꓡꓰ ꓐꓯ ꓖꓴ ꓟꓽ ꓓ꓿ ꓶꓼ ꓥꓳꓽ ꓫꓱꓹ ꓥꓳꓽ ꓢꓯꓼ ꓟꓬ ꓝꓸ ꓟ ꓪꓴ-ꓢ ꓠꓬ ꓬꓲ ꓠꓵ ꓠꓲꓹ ꓓꓽ ꓟ ꓟꓳꓸ ꓖꓶ ꓡ ꓢꓲ ꓬꓲ ꓳ' ꓟꓶꓽ ꓗꓪ ꓟ ꓤ ꓔꓲ ꓬꓰ-ꓢꓴ ꓙꓲ-ꓢꓴ ꓠꓬ ꓖꓳ-ꓡ-ꓖꓳ-ꓕ ꓕꓯꓽ ꓢꓲ ꓪꓽ ꓚꓲ ꓕꓯꓽ ꓢꓲ ꓗꓪ ꓣꓳ ꓐꓱ ꓶ ꓢꓯꓼ ꓟꓬ ꓞꓷꓹ ꓗꓴ ꓢꓯꓼ ꓟꓬ ꓝꓸ ꓟꓶ ꓠꓹ ꓟ ꓡꓰ ꓢꓲ ꓒꓽ ꓡ ꓙ ꓟꓳˍ ꓟ ꓡꓶꓻ ꓡꓰ ꓐꓰ ꓓꓴꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓮꓽ ꓙꓵ ꓢꓴ ꓔꓯ ꓦ ꓡꓱ ꓡ ꓠꓹ ꓟ ꓢꓯꓼ ꓟꓬ ꓝꓸ ꓟꓶ ꓠꓹ ꓟ ꓢꓲ ꓒꓽ ꓠꓲꓹ ꓟ ꓫꓵꓸ ꓖꓶ ꓔꓬ ꓖꓶ ꓮ ꓠꓬ ꓫꓵꓻ ꓖꓶ ꓙꓲꓽ ꓖꓶ ꓟꓽ ꓔ꓾ ꓮ ꓠꓬ ꓟꓸ ꓖꓶ ꓳꓼ ꓖꓶ ꓟꓽ ꓔ꓿ ꓕꓲ ꓡꓱꓽ ꓫꓵꓽ ꓕꓲ ꓠꓬ ꓔꓲ ꓩꓴꓸ ꓫꓵꓽ ꓢꓲ ꓟꓶ ꓓꓴꓽ ꓔꓯ ꓡꓰ ꓕꓲ ꓕꓶꓻ ꓑꓲꓹ ꓕꓽ ꓠꓽ ꓑꓶꓸ ꓛꓵꓽ ꓕꓲ ꓛꓵꓽ ꓔꓬ ꓞꓰꓻ ꓡ ꓢꓲ ꓥ꓿ ꓕꓲ ꓜꓴꓽ ꓟ ꓮ ꓡꓲ ꓖꓶ ꓬꓰ ꓟꓽ ꓠꓺ ꓫꓵꓽ ꓶꓼ ꓓꓳ ꓫꓱꓹ ꓓꓳ ꓑ ꓙꓽ ꓡ ꓓꓴ ꓟ ꓐꓯ ꓡꓰ ꓐꓯ ꓖꓴ ꓟꓽ ꓓ꓿ ꓟꓲ-ꓫꓲ-ꓠꓯ-ꓣꓲ ꓪꓴ-ꓢ ꓟꓲꓽ ꓬꓰ ꓢꓴ ꓠꓽ ꓮ ꓗꓪ ꓡꓰ ꓟꓽ ꓙꓰ ꓟꓽ ꓡꓱꓼ ꓖꓴ ꓟꓽ ꓙꓳ꓿ ꓬꓲ ꓘꓴꓽ ꓦ ꓘꓴꓻ ꓓ ꓐꓳ ꓪꓴ-ꓢ ꓶꓼ ꓓꓳ ꓫꓱꓹ ꓓꓳ ꓚ ꓢꓴ ꓡꓱꓼ ꓠꓬꓹꓳ꓿ ꓗꓴ ꓡꓱ ꓥ ꓟꓲ ꓦ ꓡꓱ ꓢꓴ ꓟ ꓠꓲ ꓟꓽ ꓟꓬꓽ ꓡ꓿ ꓕꓱ ꓡꓱ ꓔ ꓟ ꓑꓶꓸ ꓓꓴ ꓪꓴ-ꓢ ꓦꓶꓻ ꓠꓲꓹ ꓐꓬ ꓔꓴ ꓡ ꓢꓲ ꓮ ꓟꓶ ꓣꓳ ꓜꓶꓻ ꓦꓬꓼ ꓠꓬꓲ ꓠꓯꓸꓼ ꓗꓪ ꓪꓴ-ꓢ ꓦꓶꓻ ꓠꓲꓹ ꓐꓬ ꓡ ꓕꓽ ꓠꓴ ꓠꓲꓹ ꓟ ꓗꓪ ꓖꓶ ꓛꓱꓼ ꓡꓱꓼ ꓟ ꓔꓳꓸ ꓟ ꓠꓲ ꓗꓪ ꓢꓲꓽ ꓡꓰ ꓛꓳ ꓢꓲ ꓔꓲ ꓗꓰꓸ ꓡ ꓪ꓿ ꓢꓰꓼ ꓢꓰꓼ ꓠꓴ ꓚꓳ ꓛꓲ ꓥ ꓜꓽ ꓘꓹ ꓬꓲ ꓟꓽ ꓜꓽ ꓘꓹ ꓙꓳ ꓙꓳ ꓬꓲ ꓢꓯꓼ ꓟ ꓕꓴ ꓪꓴ ꓡ ꓪ ꓠꓴ ꓮꓸ ꓔꓳꓸ ꓗꓪ ꓢꓲꓽ ꓡꓰ ꓛꓳ ꓢꓲ ꓠꓴ ꓔꓯ ꓡꓰ ꓥ ꓢꓰꓼ ꓟꓵ ꓢꓴ꓾ ꓠꓴ ꓡꓰ ꓥ ꓔꓯ ꓢꓰꓼ ꓟꓵ ꓢꓴ꓾ ꓠꓴ ꓡꓰ ꓤ ꓥ ꓡꓰ ꓤ ꓮꓸ ꓫꓵ ꓢꓯꓼ ꓐꓯ ꓠꓴ ꓪ ꓕꓲ ꓡꓲ ꓔꓲ ꓕꓲ ꓡꓲ ꓓꓰ ꓪꓴꓸ ꓡꓰ ꓠꓲꓹ ꓟ ꓟ ꓗꓪ ꓪꓴ-ꓢ ꓡꓰ ꓗꓰꓸ ꓩꓴ ꓡ ꓢꓲ ꓠꓲ ꓪꓴ-ꓢ ꓦꓶꓻ ꓠꓲꓹ ꓐꓯ ꓟꓴ ꓡ ꓕꓽ ꓪꓴꓸ ꓡꓰ ꓡ ꓥꓳ ꓡꓯ꓿ ꓪꓴꓸ ꓡꓰ ꓡ ꓕꓽ ꓠꓽ ꓠꓲ ꓠꓴ ꓡꓰ ꓩꓴ ꓡ ꓪ ꓥ ꓡꓰ ꓩꓴ ꓡ ꓕꓽ ꓠꓽ ꓠꓲ ꓪꓴꓸ ꓡꓰ ꓠꓴ ꓪꓽ ꓦꓲ ꓡꓲ ꓗꓪ ꓮꓽ ꓙꓵ ꓖꓴ ꓡꓰˍ ꓟ ꓡꓰ ꓐꓰ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓐꓯ ꓟꓴ ꓘꓶꓽˍ ꓟ ꓪꓴ-ꓢ ꓡꓰ ꓟꓲ ꓠꓯ ꓡ ꓞꓳ ꓔꓯ ꓟꓸ ꓟꓽ ꓠ ꓪꓴꓸ ꓟꓽ ꓠ ꓟ ꓑꓶꓸ ꓓꓴ ꓕꓱ ꓡꓱ ꓐꓰ ꓒꓬꓱꓼ ꓡ ꓔꓬ ꓡꓳ꓿ ꓖꓳ ꓡꓱ ꓥ ꓟ ꓑꓶꓸ ꓓꓴ ꓣꓳ ꓡꓰ ꓬꓰ ꓡꓯ ꓐꓯ꓿ ꓠꓬꓲꓸ ꓟꓲ ꓪꓴ-ꓢ ꓔꓯ ꓙꓳ ꓒꓵꓽ ꓢꓴ ꓠꓬ ꓬꓲ ꓠꓲꓹ ꓒꓴˍ ꓟ ꓠꓯꓸꓼ ꓗꓪ ꓔꓬ꓾ ꓪꓴ-ꓢ ꓕꓽ ꓠꓲꓹ ꓢꓲꓼ ꓝꓲ꓾ ꓪꓴ-ꓢ ꓟꓽ ꓗꓹ ꓛꓲ ꓫꓵꓽ ꓮꓸ ꓫꓵˍ ꓟꓲ ꓕꓽ ꓙꓳ ꓝꓲ꓿ ꓮꓽ ꓙꓵ ꓦꓲ ꓟ ꓫꓬꓹ ꓫꓬꓹ ꓢꓲꓽ ꓔ ꓪ ꓡꓰ ꓐꓰ ꓠꓲꓹ ꓟ ꓗꓹ ꓘꓶꓽ ꓠꓲꓹ ꓟ ꓘꓴꓽ ꓗꓪ ꓟꓽ ꓙꓲ ꓫꓬꓹ ꓟ ꓮꓽ ꓙꓵ ꓔꓯ ꓢꓲꓹ ꓩꓴ ꓗꓷ ꓫꓬꓹ ꓩꓴ ꓗꓷ ꓪꓴꓸ ꓕꓽ ꓠꓬ ꓪꓴ-ꓢ ꓠꓴˍ ꓐꓰ ꓔꓬ ꓥꓳ꓿ ꓟꓴꓽ ꓖꓪ ꓕꓳ ꓶ 23 ꓕꓱ 1 ꓝꓲꓸ 6 ꓝꓲꓸ ꓗꓪ ꓡꓳꓸ ꓠꓬ ꓕꓯ ꓬꓲꓼ ꓧꓳꓽ ꓧꓪꓽ ꓠꓬ ꓮ ꓣꓳ ꓡꓳꓸ ꓢꓴˍ ꓐꓰ ꓠꓴ ꓔꓯ ꓡꓳꓸ ꓙ ꓔꓬ꓿ ꓖꓳ ꓡꓱ ꓥ ꓟ ꓑꓶꓸ ꓓꓴ ꓟꓳꓸ ꓖꓶ ꓓꓴ 3 ꓕꓱ 10 ꓝꓲꓸ ꓗꓪ ꓒꓲ-ꓡ-ꓕꓷ-ꓒꓲ-ꓬ ꓘꓴ ꓜꓲ ꓞꓳ ꓔꓯ ꓐꓯ ꓕꓯ ꓠꓴ ꓠꓽ ꓥ ꓐꓯ ꓘꓶꓽ ꓟ ꓔꓯ ꓮꓽ ꓘꓶꓸ ꓒꓵꓽ ꓛꓳˍ ꓐꓷ꓿ ꓖꓳ ꓡꓱ ꓥ ꓟ ꓑꓶꓸ ꓓꓴ ꓟꓵꓽ ꓕꓯ ꓗꓳꓹ ꓕꓯ ꓗꓪ ꓜꓻ ꓠꓬꓲ ꓡ ꓟ ꓫꓸ ꓙꓵ ꓟꓶꓽ ꓙꓲˍ ꓟ ꓙꓲꓻ ꓗꓪ ꓥꓪ ꓠꓴ ꓔꓯ ꓟꓽ ꓗꓷ ꓡꓰ ꓝꓲ ꓠꓹ ꓟ ꓥꓪ ꓠꓴ ꓔꓯ ꓫꓸ ꓙ ꓥꓳ꓿ ꓮꓸ ꓫꓵ ꓪꓴꓸ ꓠꓬꓲ ꓫꓸ ꓙ ꓮꓽ ꓐꓽˍ ꓟ ꓐꓯ ꓘꓶꓽ ꓔꓯ ꓮꓽ ꓘꓶꓸ ꓠ ꓠꓹ ꓢꓴ꓾ ꓠꓬꓲꓸ ꓟꓲ ꓣꓳꓽ ꓥ ꓟꓲ ꓐꓹ ꓐ ꓟꓹ ꓟ ꓐꓯ ꓘꓶꓽ ꓔꓯ ꓮꓽ ꓘꓶꓸ ꓠ ꓠꓹ ꓗꓴꓸ ꓢꓴ ꓡ ꓞꓳ ꓔꓯ ꓮꓽ ꓐꓽˍ ꓟ ꓡꓰ ꓓꓵꓽ ꓙ꓿ ꓟꓽ ꓓꓰꓽˍ ꓟꓲ ꓬꓰ ꓙꓳ꓿ ꓮꓽ ꓠꓱ ꓗꓪ ꓟ ꓬ-ꓗꓴ ꓥ ꓟꓲ ꓬꓲ ꓤ ꓬꓳ-ꓢꓷ ꓔꓯ ꓠꓽ ꓐꓯ ꓞꓶꓽ ꓐ ꓢ ꓖꓬ ꓡꓯꓼ ꓕꓲ ꓘꓱꓹ ꓙꓲ ꓪꓴꓽ ꓡꓯ ꓮꓽ ꓐꓽꓳ ꓮ ꓕꓽ ꓡꓰ ꓟꓽ ꓓꓰꓽ ꓠꓬꓲ ꓟ꓿ ꓖꓳ ꓡꓱ ꓥ ꓟꓲ ꓐꓹ ꓐ ꓠꓲꓹ ꓟ ꓠꓯꓸꓼ ꓗꓪ ꓓꓵꓽ ꓙꓽ ꓞꓷꓹ ꓢꓲ ꓥ ꓤ ꓕꓱ ꓟ ꓠꓬꓲ ꓔꓯ ꓐꓯ ꓓꓻˍ ꓟꓲ ꓐꓯ ꓢꓲ ꓠꓲ ꓬꓲ ꓒꓽ ꓥ ꓟꓲ ꓬꓲ ꓤ ꓔꓯ ꓠꓲꓹ ꓠꓵ ꓢꓲ ꓠꓲ ꓬꓲ ꓣꓱꓽ ꓬꓯꓼ ꓟ ꓙꓵꓽ ꓠꓬ ꓟꓽ ꓓꓰꓽˍ ꓟꓲ ꓕꓱ ꓡꓱ ꓖꓶ ꓡ ꓪꓳ ꓫꓵꓽ ꓥꓳ꓿ ꓠꓬꓲꓸ ꓟꓲ ꓪꓴ-ꓢ ꓥ ꓟꓲ ꓖꓳ ꓡꓱ ꓥꓳ꓿ ꓬꓲ ꓔꓯ ꓠꓲꓹ ꓠꓵ ꓢꓴ ꓬꓲ ꓔꓯ ꓐꓯ ꓓꓻ ꓟꓸ ꓠ ꓢꓴ ꓔꓯ ꓠꓽ ꓠꓴ ꓓꓰꓽ ꓟꓽ ꓛꓵ ꓟꓽ ꓓꓰꓽˍ ꓟꓲ ꓣꓳ ꓤ ꓠꓱ ꓕꓲ ꓠꓶꓸ ꓫꓬꓼ ꓐꓯ ꓓꓻ ꓟꓸ ꓠꓸ ꓪꓳ ꓫꓵꓽ ꓔꓯ ꓠꓴ ꓢꓪꓸ ꓠꓬꓲ ꓕꓲ ꓝꓲ ꓟ ꓬꓲ ꓛꓲ ꓠꓲ ꓟ ꓡꓱ ꓐꓷˍ ꓧꓮꓲ ꓐꓷˍ ꓣꓳ ꓮꓽ ꓐꓽˍ ꓟ ꓢꓷꓸˍ ꓥꓳ꓿ ꓮꓽ ꓐꓽꓳ ꓛꓲ ꓠꓲ ꓪꓴꓼ ꓡꓯ ꓐꓯ ꓪꓴꓽ ꓛꓲ ꓮ ꓟ ꓠꓲ ꓪꓴꓼ ꓡ ꓮꓽ ꓐꓽ ꓬꓲ ꓪꓴꓼ ꓡ ꓐꓯ ꓞꓲꓼ ꓟꓽ ꓙꓳ ꓐꓯ ꓕꓯ ꓪꓴꓼ ꓡꓯ ꓐꓯ ꓛꓲˍ ꓡ꓿ ꓬꓲ ꓮ ꓟ ꓮꓽ ꓐꓽ ꓔꓯ ꓠ ꓠꓹ ꓗꓴˍ ꓟ ꓐꓯ ꓓꓻ ꓟꓸ ꓠꓸ ꓢꓴ ꓔꓯ ꓠꓽ ꓥ ꓟꓲꓽ ꓤ ꓔꓯ ꓐꓯ ꓢꓲ ꓠꓲ ꓪꓴꓸ ꓡꓰ ꓪꓴꓽ ꓖꓳ ꓬꓲ ꓐꓯ ꓟ ꓠꓲ ꓓꓰꓺ ꓟꓽ ꓓꓰꓺ ꓟꓵ ꓪꓴꓸ ꓡꓰ ꓪꓴꓽ ꓖꓶˍ ꓥꓳ ꓡꓯ꓿ ꓖꓳ ꓟ ꓡꓰ ꓐꓰ ꓪꓴ-ꓢ ꓠꓬ ꓖꓳ ꓟ ꓢꓲ ꓟꓽ ꓞꓲ ꓬꓰ-ꓢꓴ ꓡꓰ ꓔꓯ ꓥꓪ ꓕꓲ ꓟ ꓐꓯ ꓕꓽ ꓡꓰ ꓐꓯ ꓡꓯ ꓥ꓿ ꓟ-ꓕꓲ ꓕꓳ ꓶ ꓗꓪ ꓠꓴ ꓪꓽ ꓤ ꓠꓱ ꓐꓴ ꓑ ꓑ ꓓꓰꓽ ꓡ ꓠꓬ ꓮꓸ ꓛꓲ ꓖꓶˍ ꓡ꓿ ꓕꓱ ꓕꓱ ꓟ ꓑ ꓑ ꓥꓪ ꓮꓯꓼ ꓤ ꓐꓯ ꓢꓲ ꓖꓶˍ ꓡ꓿ ꓑ ꓑ ꓔꓲ ꓖꓶˍ ꓥꓳ ꓡꓯ꓿ ꓠꓴ ꓪꓽ ꓠꓬ ꓥꓶˍ ꓟ ꓡ ꓞꓳ ꓥ ꓢꓲ ꓠꓴ ꓪꓽ ꓚꓲ ꓛꓬ ꓤ ꓠꓱ ꓔꓯ ꓙꓲˍ ꓟ ꓖꓴꓽ ꓙꓴꓽ ꓖꓶ ꓠꓹ ꓟ ꓕꓱ ꓡꓱ ꓢꓷꓸ ꓔ ꓡꓰ ꓥꓪꓸ ꓓꓰꓽ ꓡ ꓠꓬ ꓟꓲ ꓙꓱꓼ ꓥ ꓠꓬ ꓢꓲ ꓒꓽ ꓦꓬꓼ ꓘꓳꓼ ꓡ ꓔꓶꓸ ꓡ ꓪꓳ ꓫꓵꓽ ꓐꓶꓽ ꓓꓰ ꓡꓳ ꓓꓰ ꓖꓶˍ ꓡ꓿ ꓥꓪꓸ ꓔꓲ ꓖꓶˍ ꓥꓳ ꓡꓯ꓿ ꓠꓴ ꓪꓽ ꓠꓬ ꓥꓶˍ ꓟ ꓡ ꓞꓳ ꓥ ꓢꓲ ꓕꓱ ꓡꓱ ꓠꓴ ꓪꓽ ꓤ ꓠꓱ ꓔꓯ ꓙꓵꓻˍ ꓟ ꓖꓶ ꓗꓪ ꓠꓬ ꓟꓴꓽ ꓗꓪ ꓗꓪ ꓔꓬ ꓟ ꓥꓪ ꓐꓹ ꓐ ꓠꓬ ꓖꓳ ꓟ ꓕꓯꓽ ꓢꓲ ꓗꓪ ꓬꓲ ꓞꓲ ꓩꓴ ꓠꓴ ꓪꓽ ꓔꓯ ꓙꓵꓻˍ ꓟ ꓪꓴ-ꓢ ꓡꓰ ꓖꓶ ꓡ ꓥꓳ ꓐꓰ ꓣꓳ ꓔꓯ ꓕꓱ ꓡꓱ ꓐꓯ ꓖꓶ ꓡ꓿ ꓖꓳ ꓡꓱ ꓥ ꓟ ꓑꓶꓸ ꓓꓴ ꓟꓲ ꓠꓯ ꓫꓵꓽ ꓪꓴꓻ ꓗꓪ ꓮ ꓡꓲ ꓔ ꓡꓲ ꓔ꓾ ꓟꓲ ꓠꓯ ꓗꓴꓷꓼ ꓮ ꓡꓲ ꓢꓴ ꓡꓲ ꓢꓴ ꓣꓳ ꓠꓬ ꓪꓴ-ꓢ ꓠꓯꓸꓼ ꓗꓪ ꓔꓬ ꓠꓬꓲ ꓕꓽ ꓠꓽ ꓡꓳꓼ ꓪ ꓓꓻ ꓪ ꓠꓲꓹ ꓘꓪ ꓫꓵ ꓓꓴ ꓥꓳ꓾ ꓢꓲ ꓘꓪ ꓓꓰꓼ ꓓꓴ ꓥꓳ꓿ ꓮ ꓡꓲ ꓫꓵ ꓔꓳ ꓡꓰ ꓔꓳ ꓜꓳ꓾ ꓫꓵꓻ ꓡꓰ ꓫꓵ ꓢꓯꓸ ꓡꓰ ꓢꓯꓸ꓾ ꓠꓲꓹ ꓟ ꓕꓱ ꓟ ꓛꓶꓽ ꓡꓶꓽ ꓖꓶ ꓕꓽ ꓔ꓾ ꓓꓵꓽ ꓙꓽ ꓟꓬꓽ ꓟꓬꓽ ꓖꓶ ꓕꓽ ꓔ꓿ ꓮꓸ ꓫꓵ ꓪꓴꓸ ꓠꓬꓲ ꓣꓳ ꓐꓱ ꓶ ꓙꓽ ꓫꓸ ꓙ ꓢꓴ ꓠꓬ ꓪꓴ-ꓢ ꓥꓳ꓿ ꓤ ꓠꓱ ꓐꓱ ꓶ ꓙꓽ ꓫꓸ ꓙ ꓢꓴ ꓠꓬ ꓮꓽ ꓐꓽˍ ꓟ ꓞꓳ ꓤ ꓡꓰ ꓖꓳ ꓡꓱ ꓙꓽ ꓫꓸ ꓙ ꓗꓴˍ꓿ ꓠꓴ ꓤ ꓠꓱ ꓟ ꓗꓳ ꓓꓱꓽ ꓟ ꓘꓶꓸ ꓞꓹ ꓕꓽ ꓮ ꓡꓲ ꓞꓹ ꓟ ꓞꓹ ꓗꓸ ꓠꓬꓽ ꓢꓲ ꓐꓯ ꓢꓲ ꓦꓲ ꓘꓴꓽ ꓬꓲꓼ ꓐꓵ ꓚꓵ ꓢꓲ ꓟꓽ ꓛ ꓦ꓿ ꓠꓯ ꓞꓲꓼ ꓦꓬꓻ ꓖꓪ ꓖꓪ ꓮ ꓡꓲ ꓮꓸ ꓫꓵ ꓠꓯ ꓞꓲꓼ ꓔꓳ ꓢꓲ ꓓꓻ ꓡ ꓠꓹ ꓔ ꓐꓯ ꓓꓴ ꓟ ꓬꓲ ꓒꓽ ꓬꓲ ꓟ ꓐꓴ ꓡ ꓛꓲˍ ꓡꓰ ꓚꓳꓸ ꓓꓴ ꓟ ꓪꓴꓸ ꓡꓰ ꓔ ꓥꓳ꓿ ꓪꓴ-ꓢ ꓟꓲ ꓠꓴ ꓐꓱ ꓶ ꓙꓽ ꓫꓸ ꓙ ꓢꓴ ꓠꓬ ꓪꓴ-ꓢ ꓕꓱ ꓟ ꓥꓳ꓿ ꓖꓳ ꓡꓱ ꓥ ꓟ ꓑꓶꓸ ꓓꓴ ꓣꓳ ꓟꓽ ꓓ ꓣꓳ ꓚꓲˍ ꓟ ꓠꓬ ꓦꓲ-ꓡꓲ ꓗꓪ ꓡꓱꓼ ꓠꓹ ꓟ ꓐꓱ ꓶ ꓣꓳ ꓚꓲˍ꓿ ꓦꓲ-ꓡꓲ ꓠꓬ ꓮꓽ ꓠꓱ ꓕꓽ ꓠꓬ ꓚꓵ ꓚꓵ ꓟ ꓦꓲ-ꓡꓲ ꓥꓳ꓿ ꓮ ꓟꓶ ꓠꓬ ꓐꓹ ꓐ ꓪꓴ-ꓢ ꓠꓯꓸꓼ ꓗꓪ꓾ ꓐꓹ ꓐ ꓪꓴ-ꓢ ꓓꓴ ꓡꓯꓼ ꓠꓯꓸꓼ ꓗꓪ꓾ ꓐꓹ ꓐ ꓪꓴ-ꓢ ꓠꓲꓹ ꓒꓴˍ ꓟ ꓠꓯꓸꓼ ꓗꓪ ꓞꓳ ꓙꓳˍ ꓟ ꓕꓱ ꓟ ꓠꓬ ꓐꓹ ꓐ ꓪꓴ-ꓢ ꓠꓯꓸꓼ ꓗꓪ ꓡꓱꓼ ꓔꓬ ꓟ ꓥꓳ꓿ ꓕꓱ ꓡꓱ ꓬꓰˍ ꓟ ꓗꓪ ꓐꓰ ꓢꓲˍ ꓡꓰ ꓠꓴ ꓜꓶꓻ ꓥꓪ ꓜꓶꓻ ꓗꓪ ꓢꓲ ꓡꓲ ꓟꓶ ꓡ ꓧꓪ ꓡꓰ ꓚꓱꓹ ꓒꓬꓱꓼ ꓡ ꓥꓳ꓿ ꓪꓴ-ꓢ ꓠꓬ ꓮꓸ ꓫꓵˍ ꓟꓲ ꓬꓰ ꓐ ꓡ ꓡꓳ ꓕꓳ ꓕꓲ ꓘꓹ ꓪꓴꓽ ꓠ ꓗ ꓗꓪ ꓙ ꓖꓰ ꓠꓹ ꓟ ꓠꓬ ꓞꓳ ꓤ ꓠꓲ ꓐꓯ ꓕꓽ ꓮꓸ ꓫꓵ ꓡꓰ ꓒꓬꓱꓼ ꓡ ꓟꓽ ꓓ꓿ ꓖꓳ ꓡꓱ ꓥ ꓟꓲ ꓪꓴ-ꓢ ꓠꓽ ꓢ ꓢ ꓥꓳ꓿ ꓕꓱ ꓡꓱ ꓔꓳ ꓫꓵꓽ ꓥ ꓐꓷ꓿ ꓕꓲ ꓖ ꓕꓲ ꓖ ꓗꓪ ꓪꓴꓸ ꓡꓰ ꓮ ꓡꓲ ꓬꓰ ꓟꓽ ꓠ ꓢꓯꓼ ꓟ ꓘꓶꓽ ꓗꓪ ꓛꓲ ꓬꓰ ꓕꓽ ꓪꓴꓸ ꓡꓰ ꓪꓴ-ꓢ ꓠꓬ ꓟꓬꓽ ꓘꓶꓸ ꓬꓲꓼ ꓙꓳ ꓫꓬꓼ ꓟꓲ ꓙꓳ ꓗꓴˍ ꓥ꓿ ꓖꓳ ꓡꓱ ꓥ ꓟ ꓑꓶꓸ ꓓꓴ ꓬꓲꓼ ꓟꓬ ꓘꓳ ꓡꓰ ꓘꓳ ꓟꓽ ꓓꓵꓽ ꓙꓽ ꓔ ꓟ ꓗꓪˍ ꓟꓲ ꓞꓼ ꓐꓰ ꓕꓲ ꓫꓵꓽ ꓕꓲ ꓫꓵꓽˍ ꓟꓲ ꓙꓲˍ ꓟ ꓒꓬꓱꓼ ꓡꓳ ꓫꓵꓽ ꓪꓴ-ꓢ ꓤ ꓠꓱ ꓐꓴ ꓐꓱ ꓪꓴ-ꓢ ꓠꓲ ꓬꓲ ꓚꓱꓹ ꓬꓲ ꓓꓽ ꓬꓲ ꓒꓴ ꓩꓴ ꓡꓳ ꓫꓵꓽ ꓕꓱ ꓡꓱ ꓔ ꓐꓷ꓿ ꓖꓳ ꓡꓱ ꓥ ꓟ ꓑꓶꓸ ꓓꓴ ꓣꓳ ꓫ ꓑꓬ ꓖꓴ ꓠꓯꓸꓼ ꓗꓪ ꓢ ꓣꓳ ꓕꓲ ꓗꓳ ꓓꓱ ꓠꓯꓸꓼ ꓗꓪ ꓬꓲ ꓠꓲꓹ ꓟ ꓟꓽ ꓫꓸ ꓡꓰ ꓠꓹ ꓟ ꓢꓲꓽ ꓫꓬ ꓟ ꓠꓲꓹ ꓟ ꓟꓽ ꓠ ꓡꓰ ꓠꓹ ꓟ ꓣꓳ ꓞꓳ ꓙꓳˍ ꓟ ꓬꓰˍ ꓟ ꓮꓽ ꓙꓵ ꓗꓪ ꓥ ꓟꓲ ꓧꓪꓸ ꓛꓲ ꓛꓲ ꓬꓰ ꓓꓻ ꓪ꓿ ꓟꓽ ꓥ ꓕꓽ ꓠꓲ ꓦ ꓜꓳꓽ ꓟ ꓜꓯꓼ ꓡ ꓓꓴ ꓣꓳ ꓐꓯ ꓕꓽ ꓠꓽ ꓠꓲ ꓠꓴ ꓪꓽ ꓜꓻ ꓡꓱꓸ ꓞꓳ ꓟꓽ ꓞꓳ ꓪꓽ ꓢꓷꓸ ꓥꓪ ꓠꓴꓽ ꓠꓬꓲꓸ ꓮꓽ ꓖ ꓟꓵꓽ ꓗꓪ ꓔꓬ ꓕꓽ ꓠꓽ ꓜꓻ ꓡꓱꓸ ꓠꓬꓲ ꓗꓳ ꓗꓳ ꓐꓹ ꓪꓽ ꓛꓲ ꓟ ꓗꓪ ꓟꓶ ꓗꓴꓸ ꓓꓰ ꓠꓯꓸ ꓓꓶ ꓚꓵ ꓦ ꓜꓳꓽ ꓓꓽ ꓟ ꓡꓳ ꓐꓯ ꓤ ꓠꓴ ꓡ ꓖ ꓠꓸ ꓔꓱꓹ ꓧꓪ ꓠꓲ ꓧꓪ ꓜꓽ ꓵ ꓠꓲ ꓵ ꓠꓲ ꓢ ꓮꓽ ꓢꓳꓸ ꓡꓰ ꓟꓶꓽ ꓞ ꓐꓹ ꓢꓲ ꓡꓱꓸ ꓦ ꓓꓴ ꓡ ꓟꓶ ꓦ ꓜꓯꓼ ꓡꓳ ꓐꓯ ꓤ ꓠꓽ ꓖ ꓛꓬ ꓐꓲ ꓗꓴ ꓕꓴ ꓟ ꓓꓶꓽ ꓡꓯꓸ ꓠ ꓡꓯꓸ ꓮꓽ ꓘꓶꓸ ꓙꓽ ꓖꓶ ꓠ ꓔꓳ ꓡꓰ ꓠꓬꓲꓸ ꓟꓲ ꓣꓳ ꓥ ꓟꓲ ꓮ ꓟꓶ ꓣꓳ ꓕꓲ ꓗꓪ ꓔꓲ ꓔꓲ ꓓꓳꓽ ꓢꓲ ꓠꓲ ꓖꓪ ꓢꓳ ꓟꓵꓽ ꓗꓪ ꓢꓰꓼ ꓡꓯꓽ ꓘꓳ ꓐꓶ ꓡꓯꓽ ꓘꓳ ꓮꓸ ꓔꓳꓸ ꓘꓳ ꓟꓶ ꓜꓲꓼ ꓓꓰꓽ ꓖꓽ ꓡꓯꓽ ꓟꓶ ꓖꓽ ꓡꓯꓽ ꓗ ꓬꓯꓼ ꓓꓴ ꓟ ꓣꓳ ꓖꓶ ꓢꓷꓸ ꓓ ꓓꓴ ꓟ ꓪꓴꓸ ꓐꓯ ꓢꓲ ꓠꓬ ꓠꓯ ꓮ ꓡꓲ ꓔꓲ ꓗ ꓡ ꓟꓵ ꓕꓲ ꓡꓯꓼ ꓔꓬ ꓓꓴ ꓥ ꓡ꓿ ꓪꓴꓸ ꓡꓰ ꓟꓽ ꓥ ꓪ꓿ ꓠꓬꓲꓸ ꓟꓲ ꓥꓪ ꓪꓴ-ꓢ ꓥꓪ ꓔꓯ ꓠꓲꓹ ꓒꓴˍ ꓡ꓾ ꓥꓪ ꓢꓲ ꓒꓽ ꓥꓪ ꓔꓯ ꓗꓹ ꓛꓲˍ ꓡ꓾ ꓥꓪ ꓠꓬ ꓐꓹ ꓐ ꓪꓴ-ꓢ ꓠꓴ ꓡꓯꓼ ꓒꓯꓹ ꓗꓪ ꓔꓲ ꓔꓬ ꓥꓳ꓿ ꓬꓲ ꓔꓯ ꓓꓰꓽ ꓠꓲꓹ ꓟ ꓪꓴꓽ ꓢꓲ ꓠꓲ ꓬꓲ ꓠꓯꓸꓼ ꓗꓪ ꓕꓱ ꓡꓱ ꓣꓳ ꓫ ꓑꓬ ꓖꓳ ꓟ ꓠꓽ ꓠꓲ ꓢ ꓚ ꓦꓲ ꓟ ꓗꓪ ꓐꓹ ꓐ ꓐꓰ ꓢꓲꓽ ꓫꓬ ꓟ ꓠꓯꓸꓼ ꓗꓪ ꓕꓱ ꓡꓱ ꓡꓱ ꓔꓬ ꓕꓽ ꓮ ꓡꓲ ꓔ ꓥ ꓟꓲ ꓪꓴ-ꓢ ꓠꓬ ꓬꓲ ꓤ ꓠꓱ ꓔꓯ ꓬꓲ ꓚꓱꓹ ꓚꓱꓹ ꓙ ꓥꓳ꓿ ꓪꓴ-ꓢ ꓠꓬ ꓠꓵ ꓠꓲꓹ ꓓꓽ ꓟ ꓐꓲ ꓞꓹ ꓢꓴ ꓥ ꓢꓲ ꓠꓴ ꓪꓽ ꓪꓴꓸ ꓞꓱꓹ ꓕꓲ ꓓꓻ ꓟꓲ ꓟꓽ ꓙꓳ ꓮꓽ ꓙꓵ ꓵ ꓜꓲꓼ ꓔ ꓪ ꓐꓯˍ ꓟ ꓡꓰ ꓐꓰ ꓥ ꓪ꓿ ꓖꓳ ꓡꓱ ꓠꓬꓲ ꓮꓸ ꓫꓵ ꓗꓪ ꓥ ꓟꓲ ꓧꓪꓸ ꓛꓲ ꓙ ꓖꓶ ꓮ ꓡꓲ ꓥ ꓟꓲ ꓦ ꓦ ꓤ ꓦ ꓦ ꓤ ꓔꓬ ꓠꓬ ꓢꓲ ꓠꓲ ꓚꓬ ꓡꓰ ꓟꓽ ꓚ ꓔꓬ ꓠꓬ ꓥꓳ ꓐꓯ ꓥꓳ ꓐꓯ ꓠꓽ ꓠꓲ ꓣꓳ ꓔꓯˍ ꓟꓲ ꓣꓳ ꓔꓯ ꓐꓳ ꓠꓲ ꓟꓽ ꓞꓰꓻ ꓡ ꓖꓶ ꓐꓳ ꓢꓯꓼ ꓟ ꓠꓲ ꓠꓻ ꓫꓵ ꓡ ꓥꓳ꓿ ꓪꓴꓸ ꓡꓰ ꓠꓻ ꓓꓵꓽ ꓟ ꓡ ꓥꓳ꓿ ꓐꓵꓽ ꓟꓵ ꓠꓻ ꓕꓶ ꓮꓸ ꓫꓵ ꓠꓻ ꓕꓶ ꓪꓴꓸ ꓡꓰ ꓡ ꓥꓳ ꓡꓯ ꓗ ꓕꓲ ꓖ ꓕꓲ ꓟ ꓟꓽ ꓥ ꓕꓲ ꓟ ꓕꓲ ꓟ ꓟꓽ ꓥ ꓕꓲ ꓟ ꓕꓱ ꓡꓱ ꓪꓴ-ꓢ ꓦꓶ ꓠꓲꓹ ꓐꓯ ꓟꓴ ꓬꓲꓼ ꓡ ꓕꓽ ꓕꓱ ꓡꓱ ꓔ ꓟ ꓑꓶꓸ ꓓꓴ ꓣꓳ ꓠꓬ ꓪꓴ-ꓢ ꓡꓰ ꓐꓯ ꓟꓴ ꓟꓽ ꓘꓶꓽ ꓪ ꓠꓹ ꓟ ꓪꓴ-ꓢ ꓦꓶ ꓠꓲꓹ ꓟꓽ ꓬꓯꓼ ꓡ ꓠꓹ ꓟ ꓐꓱ ꓟ ꓠꓽ ꓠꓲ ꓐꓹ ꓐ ꓪꓴ-ꓢ ꓟꓽ ꓓ ꓟ ꓟꓽ ꓓ ꓠꓴ ꓔꓯ ꓟꓽ ꓥ ꓠꓬ ꓠꓱꓸ ꓐꓯꓼ ꓥꓳ ꓡꓳꓸ ꓖꓴ ꓟꓽ ꓙꓳˍ ꓟ ꓐꓯ ꓓꓴ ꓟ ꓪꓴ-ꓢ ꓔꓯ ꓡꓰ ꓪꓽ ꓪꓴꓽ ꓘꓴ ꓦ ꓡꓱ ꓐꓳˍ ꓕꓯ ꓠꓬ ꓣꓳ ꓠꓬ ꓫꓵꓽ ꓓꓵꓽ ꓙ ꓪꓴꓽ ꓧꓶ ꓓꓴ ꓟꓽ ꓙꓳ ꓐꓯ ꓢꓲ ꓠꓲ ꓫ ꓑꓬ ꓖꓴ ꓐꓯˍ ꓟ ꓟꓸ ꓟꓲ ꓗꓪ ꓐꓰ ꓙꓻ ꓡꓯꓽ ꓘꓳˍ ꓕꓯ ꓕꓱ ꓗꓪ ꓛꓲ ꓕꓽ ꓠꓽ ꓪ꓿ ꓟꓸ ꓟꓲ ꓐꓱ ꓶ ꓕꓱ ꓗꓪ ꓚꓳꓸ ꓪꓽ ꓘꓴˍ ꓠꓲ ꓐꓹ ꓐ ꓪꓴ-ꓢ ꓠꓴ ꓔꓯ ꓫꓸ ꓟꓴ ꓟꓲ ꓠꓯ ꓕꓱ ꓟ ꓠꓯꓸꓼ ꓗꓪ ꓠꓬ ꓐꓬ ꓡꓰ ꓛꓵꓽ ꓡꓰ ꓓꓴˍ ꓓꓰꓽ ꓥꓳ꓿ ꓠꓴ ꓬꓲꓼ ꓡ ꓓꓴ ꓬꓰ ꓕꓯ ꓟꓲꓸ ꓕꓯꓽ ꓢꓲ ꓗꓪ ꓠꓬ ꓗꓴꓷꓼ ꓛꓴꓽ ꓗꓴꓷꓼ ꓒꓳꓹ ꓡꓯꓽ ꓘꓳˍ ꓥꓳ꓾ ꓞꓳ ꓫꓵꓽ ꓞꓳ ꓞꓳ ꓫꓵꓽ ꓒꓳꓹ ꓡꓯꓽ ꓘꓳˍ ꓥꓳ꓿ ꓟꓵꓽ ꓪꓴꓽ ꓗꓪ ꓟ ꓢꓷꓸ ꓡꓰ ꓓꓴ ꓬꓽ ꓡ ꓬꓽ ꓡ ꓟꓳꓻ ꓡ ꓥꓳ ꓐꓯˍ ꓟ ꓠꓬ ꓥꓪ ꓠꓴꓽ ꓜꓶꓻ ꓦꓬꓼ ꓠꓬꓲ ꓗꓪ ꓟꓵꓽ ꓪꓴꓽ ꓗꓪ ꓟ ꓢꓷꓸ ꓡꓰ ꓓꓴ ꓠꓽ ꓮꓸ ꓔꓳꓸ ꓠꓽ ꓬꓲ ꓚꓱꓹˍ ꓓꓰꓽ ꓟꓳꓻ ꓡ ꓪ꓿ ꓐꓹ ꓐ ꓪꓴ-ꓢ ꓳ꓾ ꓖꓳ ꓕꓯ ꓠꓴ ꓠꓬ ꓗꓹ ꓘꓶꓽ ꓓꓴꓽ ꓗꓪ ꓛꓲ ꓡ ꓟ ꓟꓲ ꓥꓪ ꓠꓴꓽ ꓮꓽ ꓘꓶꓸ ꓧꓪꓸ ꓛꓲ ꓠꓽ ꓔ ꓐꓷ꓿ ꓖꓳ ꓠꓬꓲ ꓫ ꓑꓬ ꓖꓴ ꓠꓯꓸꓼ ꓗꓪ ꓟ ꓡꓱꓼ ꓔꓬ ꓢꓴ ꓠꓽ ꓮ ꓡꓲ ꓥ ꓟꓲ ꓛꓲ ꓡꓲ ꓚꓬ ꓖꓴ ꓟꓽ ꓙꓳ꓿ ꓮꓽ ꓙꓵ ꓡꓱꓸꓼ ꓐꓬ ꓡꓰ ꓓꓴˍ ꓓꓰꓽ ꓥꓳ꓿ ꓖꓳ ꓡꓱ ꓥ ꓟ ꓑꓶꓸ ꓓꓴ ꓠꓬꓲꓸ ꓟꓲ ꓐꓯ ꓘꓶ ꓟꓸ ꓟꓲ ꓕꓱ ꓟ ꓠꓬ ꓠꓲꓹ ꓟ ꓠꓯꓸꓼ ꓗꓪ ꓠꓴ ꓢꓲꓽ ꓫꓬ ꓟ ꓦ ꓡꓰ ꓡꓯꓼ ꓫꓵ ꓟꓲꓹ ꓖꓶ ꓡ ꓢꓲ ꓮ ꓕꓯ ꓥ ꓟꓲ ꓢꓲ ꓒꓽ ꓬꓰ-ꓢꓴ ꓠꓴ ꓠꓲ ꓪꓴꓸ ꓔ ꓟ ꓐꓰ ꓕꓲ ꓡꓰ ꓮ ꓶˍ ꓟ ꓠꓲ ꓟꓵꓸ ꓖꓶˍ ꓟ ꓡꓰ ꓐꓰ ꓥꓪ ꓠꓲ ꓟꓵꓸ ꓖꓶˍ ꓠꓲ ꓡꓯꓼ ꓐꓳ ꓐꓯ ꓕꓽ ꓠꓲꓹ ꓞ ꓡꓱꓼ ꓫꓪ ꓟ ꓠꓴ ꓤ ꓠꓴ ꓠꓲ ꓒꓬꓱꓼ ꓡ ꓠꓹ ꓟ ꓬꓰ ꓙ ꓡꓯ꓿ ꓠꓴ ꓐꓯ ꓘꓶ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿